ꓮꓽ ꓙꓵ ꓢꓴ ꓢꓲ ꓒꓽ ꓠꓯꓸꓼ ꓗꓪ ꓧꓪ ꓧꓪ꓿ ꓪꓴ-ꓢ ꓣꓱꓽ ꓛꓰ ꓠꓯꓸꓼ ꓗꓪ ꓕꓲ ꓘꓪ ꓖꓴꓽ ꓗꓪ ꓕꓲ ꓧꓪꓹ ꓕꓲ ꓡꓰ ꓦꓲ ꓪ ꓡꓰ ꓟꓽ ꓥ꓿ ꓕꓲ ꓟ ꓠꓽ ꓠꓲ ꓟꓽ ꓥꓳ ꓡꓳꓸ ꓔ ꓟꓽ ꓥ꓾ ꓟꓽ ꓓꓴꓽ ꓙꓽ ꓔ ꓟ ꓗꓪ ꓟꓸ ꓒ ꓒꓲ-ꓡꓲ ꓟꓶꓽ ꓗꓪ ꓐꓰ ꓙꓲ ꓐꓱ ꓖꓶ ꓡ ꓟ ꓑꓶꓸ ꓓꓴ ꓦꓲ ꓟꓶˍ ꓟ ꓥꓳ꓿ ꓕꓲ ꓟ ꓠꓽ ꓠꓲ ꓥꓪ ꓟꓽ ꓦꓵ ꓕꓯ ꓡꓰ ꓪꓴ-ꓢ ꓡꓰ ꓙꓽ ꓖꓶ ꓔ ꓟ ꓬꓲ ꓙꓲ ꓥꓳ ꓐꓰ ꓥꓪ ꓙꓽ ꓡꓳ ꓟꓽ ꓥ꓿ ꓡꓱ ꓠꓬꓲ ꓙꓲ ꓐꓱ ꓖꓶ ꓡ ꓢꓴ ꓟꓸ ꓒ ꓔꓯ ꓟꓬꓽ ꓘꓶꓻ ꓫꓸ ꓟꓳ ꓪ꓿ ꓡꓱ ꓠꓬꓲ ꓟꓲ ꓟꓲ ꓕꓲ ꓗꓪ ꓚꓲ ꓛꓳꓽ ꓠꓬꓲ ꓕꓽ ꓞꓳ ꓡꓯꓸ ꓪꓽ ꓡꓯꓸ ꓠꓬꓲ ꓠꓹ ꓟꓳꓻˍ ꓟꓽ ꓥ꓿ ꓮ ꓐꓶ ꓖꓳ ꓟ ꓮꓸ ꓫꓵ ꓟ ꓚ ꓡ ꓟꓳ ꓡꓰ ꓓꓴꓽ ꓙꓽ ꓐꓷˍ ꓥꓳ꓿ ꓡꓱ ꓠꓬꓲ ꓣꓳ ꓕꓲ ꓣꓳ ꓡꓰ ꓕꓲ ꓣꓳ ꓠꓯꓸꓼ ꓗꓪ ꓠꓽ ꓠꓲ ꓪꓴ-ꓢ ꓦ ꓢꓲꓽ ꓫꓬ ꓟ ꓦ ꓔꓬ ꓟꓽ ꓥ꓿ ꓬꓲ-ꓩꓴ-ꓢꓴ ꯊꓳ 4 ꓕꓱ 30 ꓝꓲꓸ ꓗꓪ ꓐꓯˍ ꓟ ꓐꓰ ꓕꓲ ꓡꓰ ꓬꓰ-ꓢꓴ ꓙꓲ-ꓢꓴ ꓔꓯ ꓙꓵꓻ ꓘꓳ ꓣꓴ ꓗꓷ ꓕꓲ ꓠꓬꓲ ꓗꓪ ꓐꓰ ꓢꓲꓽ ꓫꓬ ꓟ ꓦ ꓙꓳˍ ꓥ ꓠꓬꓲˍ ꓥ꓿ ꓪꓴꓸ ꓟ ꓐꓶ ꓠꓲ ꓣꓳ ꓠꓯꓸꓼ ꓗꓪ ꓟꓲꓽ ꓬꓰ ꓔꓬ ꓟ ꓪꓴ-ꓢ ꓦ ꓢꓲꓽ ꓫꓬ ꓟ ꓦ ꓔꓯ ꓪꓽ ꓪꓴꓽ ꓘꓳ ꓡꓯ꓿ ꓪꓴꓸ ꓡꓰ ꓪꓴꓸ ꓡꓯꓽ ꓘꓳ ꓠꓲꓹ ꓫꓵˍ ꓥ꓿ ꓣꓳ ꓕꓲ ꓣꓳ ꓡꓰ ꓕꓲ ꓣꓳ ꓠꓽ ꓠꓲ ꓠꓲꓹ ꓟ ꓗꓪ ꓐꓰ ꓣꓳ ꓠꓯꓸꓼ ꓗꓪ ꓔꓬ ꓟ ꓪꓴ-ꓢ ꓦ ꓔꓯ ꓪꓽ ꓪꓴꓽ ꓘꓳ ꓢꓲ ꓪꓴ-ꓢ ꓐꓯ ꓘꓶꓽ ꓔꓯ ꓣꓳ ꓪꓴꓸ ꓡꓰ ꓞꓳ ꓠꓬꓲ ꓓꓳ ꓬꓲ ꓡꓯ꓿ ꓪꓴꓸ ꓕꓽ ꓠꓽ ꓠꓲ ꓕꓲ ꓘꓪ ꓙꓳ ꓠꓽ ꓠꓲ ꓵ ꓓꓵꓽ ꓵ ꓟꓸ ꓓꓴ ꓥ꓿ ꓪꓴꓸ ꓡꓰ ꓣꓳ ꓢꓶꓸ ꓔ ꓟ ꓔꓲ ꓥꓳ ꓐꓯ ꓓꓴ ꓟ ꓟꓽ ꓥ꓿ ꓪꓴꓸ ꓡꓰ ꓖꓶ ꓣꓳ ꓕꓱ ꓡꓱ ꓟꓶꓽ ꓢꓲꓼˍ ꓕꓯ ꓠꓴ ꓟꓲ ꓫꓵꓻ ꓟꓲ ꓢꓶꓸ ꓔꓬ ꓓꓴ ꓕꓲ ꓙꓶꓻ ꓟ ꓓꓰꓽ ꓟꓽ ꓥꓳ꓿ ꓣꓳ ꓔꓯ ꓠꓽ ꓠꓲ ꓕꓲ ꓠꓬꓲ ꓗꓸ ꓠꓯꓸ ꓕꓲ ꓠꓬꓲ ꓘꓴꓽ ꓜꓲ ꓓꓯꓸ ꓟ ꓐꓰ ꓕꓲ ꓡꓰ ꓙꓲ-ꓢꓴ ꓒꓬꓱꓼ ꓶꓻ ꓡꓰ ꓠꓹ ꓟ ꓡ ꓞꓳ ꓡꓳ ꓗꓪ ꓐꓰ ꓡ ꓞꓳ ꓫꓵꓼ ꓕꓲ ꓠꓬꓲ ꓗꓸ ꓠꓯꓸ ꓕꓲ ꓠꓬꓲ ꓢꓶꓸ ꓓꓯ ꓖꓰ ꓠꓹ ꓟ ꓪꓴ-ꓢ ꓠꓲꓹ ꓡꓶꓽ ꓙꓳˍ ꓡꓳ꓿ ꓪꓴꓸ ꓟ ꓑꓶꓸ ꓓꓴ ꓠꓲ ꓣꓳ ꓕꓲ ꓣꓳ ꓡꓰ ꓕꓲ ꓣꓳ ꓕꓱ ꓡꓱ ꓟꓶꓽ ꓢꓲꓼˍ ꓐꓷˍ ꓕꓯ ꓠꓽ ꓮ ꓡꓲ ꓥ ꓟꓲ ꓮꓽ ꓢꓳ ꓑ ꓡꓻˍ ꓟ ꓐꓰ ꓡꓻ ꓬꓰˍ ꓟ ꓟꓽ ꓫꓵˍ ꓟ ꓦ ꓗꓪ ꓧꓪꓸ ꓛꓲ ꓓꓴ ꓦ ꓗꓪ ꓫꓬꓹ ꓑꓱ ꓫꓬꓹ ꓜꓶꓻ ꓤ ꓓꓴ ꓘꓴꓻ ꓣꓴ ꓟꓶˍ ꓥꓳ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓪꓴꓸ ꓡꓰ ꓠꓬꓲ ꓓꓽ ꓪꓴꓸ ꓗꓪ ꓣꓳ ꓪꓴ-ꓢ ꓐꓯ ꓘꓶ ꓠꓲꓹ ꓫꓵˍ ꓥ ꓟꓽ ꓥ꓿ ꓪꓴꓸ ꓡꓰ ꓠꓬꓲ ꓕꓲ ꓣꓳ ꓡꓰ ꓕꓲ ꓣꓳ ꓠꓯꓸꓼ ꓗꓪ ꓠꓽ ꓠꓲ ꓣꓳ ꓟꓲ ꓠꓯ ꓗꓪ ꓢꓯꓸ ꓔꓬ ꓕꓯ ꓠꓬꓲꓸ ꓞꓹ ꓓꓴ ꓙꓳˍ ꓥ꓿ ꓮ ꓥ ꓔꓯ ꓠꓽ ꓮꓸ ꓫꓵ ꓡꓰ ꓘꓶꓻ ꓡꓶꓽ ꓓꓴ ꓟꓽ ꓙꓳ꓿ ꓥꓪ ꓜꓶꓻ ꓗꓪ ꓠꓽ ꓥꓪ ꓔꓯ ꓠꓬꓲꓸ ꓞꓹ ꓓꓴ ꓑꓲꓸ ꓞꓹ ꓓꓴ ꓔꓯ ꓥꓳꓽ ꓐꓯ ꓕꓽ ꓡꓴꓽ ꓘꓴꓽ ꓓꓴ ꓕꓲ ꓟ ꓗꓪ ꓚꓳ ꓕꓲ ꓡꓰ ꓓꓳ ꓟꓽ ꓓ ꓟ ꓫꓱ ꓫꓱˍ ꓟꓽ ꓥ꓿ ꓥ ꓠꓬ ꓣꓳ ꓞꓳ ꓙꓳ ꓚꓱꓹ ꓗꓪ ꓮ ꓡꓲ ꓖꓶ ꓧꓪꓸ ꓡꓰ ꓟꓽ ꓓ ꓓ꓿ ꓥ ꓠꓬ ꓣꓳ ꓠꓯꓸꓼ ꓗꓪ ꓠꓻ ꓫꓵꓽ ꓕꓲ ꓫꓵꓽ ꓫꓵꓽ ꓙꓳˍ ꓢꓲ ꓮ ꓡꓲ ꓖꓶ ꓓꓻ ꓟꓽ ꓢ꓿ ꓕꓲ ꓟ ꓔꓲ ꓓꓻ ꓬꓰ ꓚꓰꓼ ꓐꓯˍ ꓪꓴꓸ ꓡꓰ꓿ ꓥ ꓠꓬ ꓫꓸ ꓕꓱˍ ꓟ ꓗꓪ ꓥꓪ ꓔꓲ ꓘꓶꓽ ꓟ ꓔꓲ ꓟꓽ ꓕꓱ ꓥꓪ ꓬꓰ ꓐ ꓡ ꓚꓬ ꓐꓯ ꓳ ꓡꓰ ꓠꓯ ꓣꓳ ꓜꓶꓻ ꓠꓯꓸꓼ ꓗꓪ ꓕꓲ ꓣꓳ ꓕꓲ ꓣꓳ ꓠꓯꓸꓼ ꓗꓪ ꓥ ꓠꓬ ꓒꓴ ꓫꓵ ꓗꓪ ꓥ꓾ ꓥ ꓠꓬ ꓟꓲ ꓓꓳꓽ ꓗꓪ ꓥ꓾ ꓥ ꓠꓬ ꓣꓳ ꓞꓳ ꓙꓳ ꓚꓱꓹ꓾ ꓥ ꓠꓬ ꓦ ꓡꓱ ꓚꓱꓹ꓾ ꓥ ꓠꓬ ꓣꓳ ꓙꓻ ꓡꓯꓽ ꓘꓳ ꓚꓱꓹ ꓕꓱ ꓡꓱ ꓫꓵꓽ ꓗꓪ ꓣꓳ ꓠꓯꓸꓼ ꓗꓪ ꓠꓬꓲꓸ ꓞꓹ ꓓꓴ ꓑꓲꓸ ꓔ ꓓꓴ ꓮ ꓡꓲ ꓖꓶ ꓓꓳ ꓟꓽ ꓠ꓾ ꓕꓱ ꓡꓱ ꓣꓳ ꓜꓶꓻ ꓠꓯꓸꓼ ꓗꓪ ꓕꓲ ꓣꓳ ꓡꓰ ꓕꓲ ꓣꓳ ꓠꓯꓸꓼ ꓗꓪ ꓙꓳˍ ꓡꓳ ꓟꓽ ꓥ꓿ ꓪꓴꓸ ꓡꓰ ꓠꓬꓲ ꓣꓳ ꓜꓶꓻ ꓠꓯꓸꓼ ꓗꓪ ꓕꓱ ꓡꓱ ꓫꓵꓽ ꓙꓳˍ ꓟ ꓕꓱ ꓟ ꓔꓯ ꓠꓽ ꓠꓲ ꓮ ꓡꓲ ꓫꓵꓽ ꓗꓪ ꓐꓰ ꓧꓪꓸ ꓡꓰ ꓓꓻ ꓐꓯˍ ꓟ ꓔꓯ ꓟꓳꓸ ꓣꓳ ꓡꓰ ꓢꓳ ꓙ ꓡꓯꓽ ꓘꓳ ꓠꓲꓹ ꓫꓵˍ ꓥ꓿ ꓪꓴꓸ ꓡꓰ ꓠꓬꓲ ꓪꓴ-ꓢ ꓐꓯ ꓘꓶ ꓟꓶ ꓕꓯ ꓵ ꓢꓲꓽ ꓓꓴ ꓬꓰ ꓡꓯ꓿ 1 ꓒꓲ-ꓕꓱ ꓕꓳ ꓗꓪ ꓵ ꓠꓲ ꓟꓸ ꓟꓲ ꓟ ꓠꓽ ꓠꓲ ꓕꓲ ꓑ ꓕꓲ ꓡꓰ ꓵ ꓦ ꓢꓲ ꓦ ꓑꓸ ꓠꓽ ꓠꓲ ꓟꓽ ꓵ ꓟꓽ ꓥ꓿ ꓪꓴꓸ ꓡꓰ ꓠꓲ ꓣꓳ ꓟꓸ ꓟꓲ ꓵ ꓢꓲꓽ ꓓꓴ ꓬꓰ ꓡꓯ꓿ 1 ꓒꓲ-ꓕꓱ ꓕꓳ 2 ꓕꓱ 2 ꓕꓱ 9 ꓝꓲꓸ 10 ꓝꓲꓸ ꓕꓲ ꓗꓪ ꓐꓰ ꓵ ꓠꓲ ꓠꓴ ꓪꓽ ꓕꓳ ꓙꓳ ꓢꓴ ꓖꓶ ꓪꓴꓸ ꓡꓰ ꓔꓲ ꓵ ꓓꓴ ꓬꓰ ꓟꓽ ꓥ꓿ ꓖꓳ ꓡꓱ ꓥ ꓟꓲ ꓠꓴ ꓪꓽ ꓠꓽ ꓢꓲ ꓔ ꓟ ꓑ ꓫꓬꓼ ꓐꓰ ꓪ ꓔꓲꓸ ꓔꓲ ꓫꓵꓽ ꓟ ꓔꓲ ꓒ ꓪꓴ ꓐꓰ ꓢꓲꓽ ꓫꓬ ꓟ ꓞꓳ ꓫꓵꓽ ꓥ ꓡꓳ꓿ ꓖꓳ ꓡꓱ ꓢꓲ ꓠꓴ ꓪꓽ ꓠꓬ ꓪꓴ-ꓢ ꓬꓲ ꓚꓲꓸ ꓛꓬ ꓑ ꓫꓬꓼ ꓥ ꓠꓬꓲ ꓠꓯ ꓞꓲꓹ ꓟ ꓗꓪ ꓐꓰ ꓠꓴ ꓪꓽ ꓔꓯ ꓘꓴꓻ ꓓꓳ ꓡ ꓢꓲ ꓓꓴꓽ ꓙꓽ ꓟꓶˍ ꓟ ꓬꓲ ꓠꓬꓲ ꓟꓳꓻ ꓓꓴ ꓗꓪ ꓓꓴꓽ ꓡꓰ ꓝꓲ ꓢꓴ ꓬꓲ ꓙꓵꓻ ꓓꓰꓽˍ ꓟ ꓚ ꓟꓸ ꓖꓶ ꓠꓹ ꓟ ꓥ ꓡꓳ꓿ 10 ꓝꓲ ꓧꓶꓸ ꓕꓯ ꓠꓴ ꓪꓽ ꓠꓬ ꓑ ꓫꓬꓼ ꓟꓽ ꓥ ꓟꓲ ꓮ ꓟꓶ ꓠꓽ ꓪꓴ-ꓢ ꓬꓲ ꓑ ꓫꓬꓼ ꓥ ꓡꓳ꓿ ꓧꓶꓸ ꓕꓯ ꓫꓱꓸ ꓤ ꓟ ꓟꓽ ꓟꓶˍ ꓟꓲ ꓮ ꓟꓶ ꓠꓽ ꓫꓱꓸ ꓤ ꓟ ꓟꓶ ꓗꓷꓳ꓿ ꓪꓴꓸ ꓡꓰ ꓠꓬꓲ ꓣꓳ ꓧꓶꓸ ꓕꓯ ꓠꓽ ꓠꓲ ꓣꓳ ꓠꓬ ꓐꓶꓽ ꓞꓳ ꓥꓳ꓿ ꓣꓳ ꓠꓽ ꓠꓲ ꓢꓯꓼ ꓟꓬ ꓟꓶ ꓒꓴꓽ ꓢꓴ ꓟꓽ ꓥ꓾ ꓶꓼ ꓓꓳ ꓫꓱꓹ ꓓꓳ ꓑ ꓙꓽ ꓒꓴꓽ ꓢꓴ ꓖꓶ ꓟꓽ ꓥ꓾ ꓚ ꓶ ꓡꓰ ꓟꓯꓸ ꓟꓽ ꓚ ꓪꓳ ꓡ ꓟꓽ ꓥ꓿ ꓬꓴ-ꓓ ꓡ ꓞꓳ ꓓꓰꓽ ꓪꓴ-ꓢ ꓑ ꓫꓬꓼ ꓓꓰꓽ ꓢꓯꓼ ꓟꓬ ꓟꓶ ꓒꓴꓽ ꓢꓴ ꓟ꓿ ꓪꓴꓸ ꓡꓰ ꓠꓬꓲ ꓣꓳ ꓠꓽ ꓠꓲ ꓬꓲ ꓪꓽ ꓔꓬ ꓗꓪ ꓡꓰ ꓖꓰ ꓪ ꓟꓽ ꓓ꓿ ꓬꓲ ꓪꓽ ꓠꓲ ꓡꓰ ꓣꓳ ꓔꓯ ꓠꓽ ꓠꓲ ꓮꓸ ꓠꓽ ꓟ ꓕꓱ ꓡꓰ ꓕꓱ ꓠꓬꓲ ꓗꓪ ꓛꓲ ꓟꓽ ꓒꓴꓽ ꓢꓴ ꓥꓳ꓿ ꓖꓳ ꓡꓱ ꓥ ꓟꓲ ꓬꓰ-ꓢꓴ ꓠꓯꓸꓼ ꓗꓪ ꓣꓳ ꓠꓬ ꓒꓴꓽˍ ꓟ ꓒꓬꓱꓼ ꓡꓳ꓿ ꓬꓰ-ꓢꓴ ꓟꓲ ꓗꓪ ꓐꓰ ꓣꓳ ꓠꓬ ꓚꓱꓹ ꓟꓶ ꓢꓴ ꓒꓬꓱꓼ ꓡꓳ꓿ ꓦ-ꓡꓱ-ꓡꓴ-ꓬ꓿ ꓮ ꓟꓯꓸ꓿ ꓝꓮꓲ ꓕꓲ ꓝꓲꓸ ꓵ ꓢꓲ ꓡꓰ ꓡꓯ꓿ 1 ꓒꓲ-ꓕꓱ ꓕꓳ ꓶ 1 ꓕꓱ 1 ꓕꓱ 19 ꓔꓯ ꓗꓪ ꓙꓳ ꓵ ꓠꓲ 18 ꓗꓪ ꓐꓰ ꓮ ꓡꓲꓳ ꓐꓯ ꓠꓬ ꓠꓴ ꓪꓽ ꓒꓴꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳˍ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓴꓹ ꓓꓳ ꓡ ꓟ ꓒꓴꓽ ꓠꓬ ꓐꓬꓻ ꓡꓰ ꓓꓻˍ ꓟ ꓒꓴ ꓐꓰ ꓫꓵꓻ ꓟꓽ ꓥ꓿ ꓒꓴꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓛꓬꓻ ꓖꓴ ꓟꓽ ꓙꓳˍ ꓟ ꓐꓰ ꓬꓲ ꓐꓽ ꓟꓽ ꓙꓳˍ ꓟ ꓮꓸ ꓣꓳ ꓤ ꓡꓰ ꓐꓰ ꓥ ꓡꓳ꓿ 20 ꓝꓲ ꓟꓴ ꓟꓽ ꓔꓶ ꓟꓲ ꓟꓽ ꓔꓶ ꓕꓯ ꓡꓰ ꓢꓲ ꓚꓰꓸ ꓔ ꓟ ꓥ ꓢꓲ ꓡꓳꓹ ꓬꓰˍ ꓟ ꓦꓬꓼ ꓠꓬꓲ ꓗꓪ ꓠꓴ ꓪꓽ ꓐꓱ ꓶ ꓟꓳꓸ ꓖꓶ ꓡꓺꓳ꓿ ꓬꓰ-ꓢꓴ ꓗꓪ ꓐꓰ ꓓꓲ ꓟꓶꓽ ꓥ ꓕꓯ ꓠꓽ ꓣꓳ ꓠꓬ ꓚꓱꓹ ꓟꓶ ꓚꓱꓹ ꓟꓽ ꓙꓳˍ꓾ ꓩꓴ ꓗꓷ ꓟꓶ ꓚꓱꓹ ꓟꓽ ꓙꓳˍ꓿ ꓮꓸ ꓓꓯꓽ ꓬꓲ ꓪꓽ ꓗꓪ ꓐꓰ ꓝꓸ ꓩꓴ ꓡ ꓟ ꓛꓬꓻ ꓒꓴꓽ ꓕꓱ ꓟ ꓠꓽ ꓠꓲ ꓠꓴ ꓠꓽ ꓠꓲ ꓣꓳ ꓠꓬ ꓮꓸ ꓓꓯꓽ ꓡꓰ ꓐꓰ ꓟꓽ ꓬꓰ ꓔꓬ ꓟꓲ ꓝꓴꓲ ꓙꓳ ꓢꓴ ꓛꓬꓽ ꓟꓴꓽ ꓗꓪ ꓖꓰ ꓒꓴꓽ ꓢꓴ ꓕꓱ ꓡꓱ ꓥꓳ ꓟꓽ ꓥ꓿ ꓦꓵꓻ ꓕꓯ ꓡꓰ ꓝꓴꓲ ꓟꓽ ꓬꓰ ꓗꓴˍ ꓟꓲ ꓠꓴ ꓠꓬ ꓝꓴꓲ ꓙꓳ ꓢꓴ ꓥꓳ ꓛꓬꓽ ꓟꓴꓽ ꓗꓪ ꓖꓰ ꓠ ꓔ꓿ ꓖꓳ ꓡꓱ ꓥ ꓟꓲ ꓪꓴ-ꓢ ꓡꓰ ꓙꓽ ꓖꓶ ꓔ ꓟ ꓣꓳꓽ ꓠꓯꓸꓼ ꓗꓪ ꓛꓲ ꓡꓳ꓿ ꓬꓰ-ꓢꓴ ꓗꓪ ꓐꓰ ꓣꓳꓽ ꓠꓬ ꓚꓷꓹ ꓟꓶ ꓢꓴ ꓢꓯꓼ ꓟꓬ ꓝꓸ ꓟꓶ ꓢꓴ ꓪꓴ-ꓢ ꓬꓲ ꓣꓱꓽ ꓛꓰ ꓑꓯꓹ ꓟꓶ ꓡꓰꓳ꓿ ꓬꓲ ꓔꓯ ꓕꓱ ꓡꓱ ꓟꓸ ꓖꓶ ꓡ ꓡꓳ꓿ ꓝꓮꓲ ꓕꓲ ꓟ ꓟꓴꓽ ꓖꓪ ꓕꓳ ꓶ 78 ꓕꓱ 70 ꓝꓲꓸ ꓕꓱ ꓗꓪ ꓣꓳ ꓠꓬꓲ ꓬꓲ ꓠꓬ ꓬꓲ ꓛꓳ ꓑꓸ ꓓ-ꓪꓵ ꓔꓯ ꓢꓲ ꓗꓷ ꓢꓲ ꓮꓸ ꓣꓳ ꓐꓱ ꓗꓪ ꓐꓰ ꓬꓲ ꓔꓯ ꓘꓴꓻ ꓔꓯꓹ ꓡꓳ꓿ ꓟꓸ ꓟꓲ ꓟ ꓠꓽ ꓠꓲ ꓕꓱ ꓡꓱ ꓡꓲ ꓗꓴ ꓡꓰ ꓡꓯ ꓢ ꓗꓴ ꓡꓰ ꓔ ꓟ ꓥ꓿ ꓪꓴꓸ ꓡꓰ ꓖꓶ ꓪꓴꓸ ꓡꓰ ꓔꓯ ꓟꓳꓸ ꓪꓴꓸ ꓡꓰ ꓢ ꓗꓴ ꓗꓹ ꓡꓳ ꓡꓰ ꓐꓰ ꓕꓱ ꓡꓱ ꓓꓯ ꓟꓴ ꓢꓴ ꓥ ꓐꓯ ꓠꓴ ꓟ ꓠꓯ ꓟꓲ ꓟꓲ ꓣꓳ ꓢꓳ ꓙ ꓡꓯꓽ ꓘꓳ ꓠꓲꓹ ꓫꓵ ꓠꓴ ꓟ ꓠꓽ ꓠꓲ ꓓ-ꓪꓵ ꓟꓸ ꓟꓲ ꓗꓪ ꓐꓰ ꓢꓳ ꓙ ꓡꓯꓽ ꓘꓳ ꓠꓲꓹ ꓫꓵ ꓫꓵ ꓥꓳ ꓟ ꓥ꓿ ꓪꓴꓸ ꓡꓰ ꓠꓬꓲ ꓓ-ꓪꓵ ꓟꓸ ꓟꓲ ꓔꓯ ꓟꓽ ꓢꓷꓸ ꓢꓴ ꓟꓽ ꓙꓳ꓿ ꓮꓽ ꓙꓵ ꓢꓴ ꓢꓷꓸ ꓔ ꓥ꓿ ꓪꓴꓸ ꓡꓰ ꓠꓬꓲ ꓪ ꓔꓲ ꓓ-ꓪꓵ ꓟꓸ ꓟꓲ ꓕꓱ ꓟ ꓗꓪ ꓐꓰ ꓢꓳ ꓙ ꓡꓯꓽ ꓘꓳ ꓠꓲꓹ ꓫꓵ ꓥ꓿ ꓔ ꓗꓪ ꓬꓲ ꓛꓬ ꓟ ꓠꓽ ꓠꓲ ꓕꓱ ꓮꓽ ꓟꓯꓹ ꓛꓬ ꓐꓳ ꓦ ꓟ ꓣꓳ ꓟꓸ ꓟꓲ ꓪꓴꓸ ꓗꓪ ꓠꓽ ꓠꓲ ꓮꓽ ꓙꓵ ꓢꓴ ꓔꓯ ꓟꓸ ꓟꓲ ꓙꓳ ꓟ ꓑꓶꓸ ꓓꓴ ꓣꓳ ꓟꓸ ꓟꓲ ꓑꓶ ꓟ ꓥ ꓓꓴ ꓬꓰ ꓡꓯ꓿ 1 ꓢ-ꓟꓴ-ꓬꓲ ꓕꓳ ꓗꓪ ꓥ ꓡꓯ꓿ ꓪ ꓔꓲ ꓓ-ꓪꓵ ꓕꓱ ꓟ ꓠꓽ ꓠꓲ ꓣꓳ ꓕꓲ ꓝꓸ ꓠꓯ ꓟꓽ ꓵ ꓠꓬꓲ ꓪ ꓟ ꓥ꓿ ꓪ ꓔꓲ ꓓ-ꓪꓵ ꓕꓱ ꓟ ꓠꓽ ꓠꓲ ꓬꓰ-ꓫꓲ ꓤ ꓥ꓿ ꓬꓴ-ꓓ ꓟꓴꓽ ꓐꓱ ꓡꓱꓸ ꓦꓱꓽ ꓢꓴ ꓥꓳ꓿ ꓬꓰ-ꓫꓲ ꓤ ꓠꓽ ꓠꓲ ꓦꓰꓼ ꓣꓳ ꓙꓳ ꓥ ꓟ ꓥ꓿ ꓪꓴꓸ ꓡꓰ ꓠꓬꓲ ꓦꓰꓼ ꓣꓳ ꓐꓯ ꓢꓴ ꓕꓲ ꓣꓳ ꓟ ꓠꓽ ꓠꓲ ꓪ ꓔꓲ ꓓ-ꓪꓵ ꓕꓱ ꓟ ꓗꓷ ꓡꓰ ꓪ꓿ ꓖꓳ ꓕꓯ ꓠꓽ ꓠꓲ ꓪ ꓔꓲ ꓟꓽ ꓥ ꓢꓲ ꓓ-ꓪꓵ ꓥꓳ꓿ ꓓ-ꓪꓵ ꓐꓯ ꓢꓲ ꓕꓱ ꓡꓰ ꓢꓳ ꓓꓴ ꓥꓳ꓿ ꓓ-ꓪꓵ ꓕꓱ ꓟ ꓠꓽ ꓠꓲ ꓮ ꓣꓳ ꓡꓳꓸ ꓒ ꓥ ꓟꓽ ꓥ꓿ ꓬꓲ ꓮ ꓗꓳ ꓐꓴ ꓠꓽ ꓠꓲ ꓪ ꓔꓲ ꓔꓯ ꓣꓱꓽ ꓙ ꓢꓴ ꓟꓯꓼ ꓤ ꓥꓳ꓿ ꓟꓯꓼ ꓤ ꓖꓶ ꓥꓳ꓾ ꓣꓱꓽ ꓙ ꓢꓴ ꓖꓶ ꓥꓳ꓿ ꓖꓳ ꓡꓱ ꓗꓷ ꓡꓰ ꓕꓯ ꓓ-ꓪꓵ ꓕꓱ ꓟ ꓠꓽ ꓠꓲ ꓮ ꓡꓲ ꓫꓵꓽ ꓞꓳ ꓤ ꓥ ꓐꓯ ꓕꓯ꓾ ꓮ ꓡꓲ ꓫꓵꓽ ꓡ ꓞꓳ ꓥ ꓐꓯ ꓕꓯ꓾ ꓬꓲ ꓔꓯ ꓠꓽ ꓠꓲ ꓮ ꓣꓳ ꓡꓳ ꓝꓲ ꓬꓲ ꓐꓹ ꓪ ꓡꓰ ꓥꓪ ꓤ ꓠꓴ ꓮ ꓣꓳ ꓡꓳ ꓠꓴ ꓤ ꓓꓰ ꓥ ꓫꓬ ꓠꓲ ꓐꓯ ꓗꓴ ꓠꓯ ꓮ ꓣꓳ ꓟ ꓡꓳ ꓪ꓿ ꓬꓲ ꓳ ꓠꓴ ꓓꓴ ꓟꓽ ꓙꓳ꓿ ꓦ ꓡꓱ ꓐꓳ ꓐꓳ ꓡꓰ ꓬꓲ ꓒ ꓮ ꓣꓳ ꓔꓯ ꓡꓳ ꓪ ꓥ ꓕꓱ ꓡꓱ ꓐꓯꓳ꓿ ꓬꓲ ꓠꓽ ꓠꓲ ꓦ ꓡꓱ ꓐꓳ ꓐꓳ ꓡꓰ ꓡꓳ ꓡꓳ ꓔꓬ ꓥ꓿ ꓥꓪ ꓮ ꓗꓳ ꓐꓴ ꓠꓬ ꓡꓳ ꓒꓱ ꓗꓪ ꓔꓬ ꓝꓲ꓾ ꓪ ꓔꓲ ꓔꓯ ꓣꓱꓽ ꓙ ꓝꓲ꓾ ꓢꓷꓸ ꓠꓲꓹ ꓢꓳ ꓝꓲ꓾ ꓥꓪ ꓔꓯ ꓠꓽ ꓠꓲ ꓮ ꓣꓳ ꓔꓯ ꓡꓳꓸ ꓠꓬꓲ ꓢꓲ ꓡ ꓟꓴꓽ ꓗꓪ ꓮꓽ ꓐꓽ ꓠꓴ ꓕꓱ ꓟ ꓮ ꓡꓲ ꓬꓰ ꓥ ꓟꓽ ꓳ ꓠꓴ꓿ ꓬꓲ ꓐꓽ ꓡꓰ ꓬꓲ ꓐꓹ ꓐ ꓡꓰ ꓮ ꓡꓲ ꓝꓲ ꓠꓬꓲ ꓖꓳ ꓡꓱ ꓣꓱꓽ ꓬꓰ ꓔꓬ ꓡꓳ ꓐꓯ ꓠꓴ ꓕꓲ ꓡꓳꓸ ꓟꓳ꓿ ꓪ ꓔꓯ ꓕꓱ ꓟ ꓔꓯ ꓡꓳꓸ ꓟꓳ ꓕꓽ ꓬꓲ-ꓩꓴ-ꓢꓳ ꓕꓳ ꓶ 6 ꓕꓱ 23 ꓝꓲꓸ ꓗꓪ ꓡꓳꓸ ꓠꓬꓹ ꓕꓽ ꓮꓽ ꓐꓽ ꓐꓹ ꓐ ꓐꓯ ꓘꓶ ꓔꓯ ꓠ ꓡꓳꓸ ꓒꓴꓽ ꓛꓴˍ ꓟ ꓠꓬ ꓕꓳ ꓪꓽ ꓮꓽ ꓘꓶꓸ ꓒꓴˍ ꓟ ꓪꓴ-ꓢ ꓮꓽ ꓘꓶꓸ ꓠꓲꓹ ꓒꓴˍ ꓟ ꓬꓲ ꓪꓴꓸ ꓕꓲ ꓚꓱꓽ ꓟ ꓥꓳ ꓕꓲ ꓐꓱ ꓓꓯ꓿ ꓪꓴꓸ ꓕꓯ ꓠꓬ ꓖꓳ ꓕꓲ ꓣꓳ ꓠꓽ ꓠꓲ ꓟꓲ ꓠꓯ ꓗꓪ ꓶꓼ ꓙꓳ ꓫꓱꓹ ꓙꓳˍ ꓥ ꓕꓱ ꓡꓱ ꓐꓳ ꓝꓸ ꓢꓲ ꓕꓲ ꓐꓳ ꓦ ꓥ꓿ ꓪꓴꓸ ꓕꓯ ꓪ ꓔꓲ ꓓ-ꓪꓵ ꓕꓱ ꓟ ꓕꓱ ꓡꓱ ꓗꓷ ꓡꓰˍ ꓕꓯ ꓕꓲ ꓠꓬꓲ ꓙꓳˍ ꓕꓯ ꓔ ꓐꓳ ꓡꓽ ꓢꓲ ꓠ ꓣꓳ ꓡꓳꓸ ꓠꓬꓲ ꓕꓯ ꓬꓲ-ꓢꓷ-ꓡꓰ ꓪ ꓔꓲ ꓢꓳ-ꓡꓳ ꓕꓱ ꓕꓲ ꓣꓳ ꓟ ꓠꓬ ꓪꓴ-ꓢ ꓔꓯ ꓬꓲ ꓪꓴꓸ ꓕꓽ ꓠꓬ ꓮꓽ ꓘꓶꓸ ꓙꓵꓽˍ ꓪ ꓡꓰ ꓔ ꓖꓶ꓿ ꓗꓯꓸ ꓠꓯꓸ ꓬꓲ ꓙꓳ ꓢ ꓔꓬ ꓢ ꓡ ꓕꓯ ꓟꓲ ꓓꓳꓽ ꓙꓳ ꓡ ꓕꓯ ꓪ ꓔꓲ ꓢꓳ-ꓡꓳ ꓕꓱ ꓟ ꓠꓽ ꓠꓲ ꓕꓲ ꓐꓱ ꓔꓯ ꓡꓰ ꓪꓴ-ꓢ ꓠꓲꓹ ꓡꓶꓽ ꓟ ꓛꓳ꓾ ꓕꓲ ꓐꓱ ꓔꓯ ꓠꓽ ꓟꓽ ꓛꓳ ꓕꓱ ꓡꓱ ꓗꓽ ꓐꓷ ꓟꓽ ꓥ꓿ ꓖꓳ ꓡꓱ ꓥ ꓟꓲ ꓬꓲ ꓔꓯ ꓪꓴ-ꓢ ꓡꓰ ꓠꓬꓲꓽ ꓧꓪꓹ ꓬꓲ ꓙꓵꓹ ꓖꓶˍ ꓟ ꓟꓳꓻˍ ꓪꓴ-ꓢ ꓟꓲꓽ ꓬꓰ ꓢꓴ ꓥ ꓠꓬ ꓬꓲ ꓟꓲꓽ ꓟꓽ ꓥ ꓟ ꓢꓴ ꓟꓲꓽ ꓗꓪ ꓘꓶꓻ ꓡꓶꓽ ꓢꓲ ꓪꓴ-ꓢ ꓔꓯ ꓛꓬꓻ ꓡꓰˍ ꓟ ꓔꓲ ꓒ ꓟꓲꓽ ꓗꓪ ꓬꓲ ꓠꓯ ꓪ ꓔꓲ ꓒ ꓐꓯˍ ꓟꓲ ꓔꓲ ꓒ ꓪꓴ-ꓢ ꓐꓰ ꓙꓻ ꓡꓯꓽ ꓘꓳ ꓠ ꓔ ꓟ ꓔꓯ ꓬꓲ ꓡꓰ ꓦꓴ ꓣꓴ ꓗꓷˍ ꓟ ꓕꓱ ꓡꓱ ꓬꓰ ꓗꓷꓳ꓿ ꓣꓳ ꓓꓳꓽ ꓙꓽˍ ꓠꓬ ꓮꓽ ꓘꓶꓸ ꓙꓲˍ ꓡꓳ꓿ ꓟꓸ ꓒ ꓖꓳ ꓟ ꓟꓽ ꓛꓲ ꓡ ꓟ ꓑꓶꓸ ꓓꓴ ꓬꓰˍ ꓟ ꓥꓳ꓿ ꓖꓳ ꓡꓱ ꓖꓶ ꓬꓲ ꓟꓲꓽ ꓟꓽ ꓥ ꓟ ꓑꓶꓸ ꓓꓴ ꓬꓲ ꓬꓰ ꓗꓷ ꓟ ꓑꓶꓸ ꓓꓴ ꓬꓲ ꓠꓽ ꓠꓲ ꓮ ꓡꓲ ꓟ ꓔꓯ ꓛꓬꓻ ꓬꓰ ꓐꓯ ꓓꓽ ꓪꓴ-ꓢ ꓔꓯ ꓛꓬꓻ ꓬꓰꓳ꓿ ꓖꓳ ꓡꓱ ꓖꓶ ꓬꓲ ꓔꓯ ꓬꓲ ꓚꓵ ꓖꓶˍ ꓢꓰꓽ ꓬꓲ ꓐꓱ ꓶ ꓠꓬ ꓖꓳ ꓕꓯ ꓔꓲ ꓒ ꓓꓽ ꓟ ꓠꓬ ꓢ-ꓟꓴ-ꓬꓲ ꓥ ꓟ ꓑꓶꓸ ꓓꓴ ꓢ-ꓟꓴ-ꓬꓲ ꓡꓰ ꓬꓲ ꓔꓯ ꓖꓶ ꓣꓱꓽ ꓙ ꓢꓲ ꓬꓲ ꓙꓵꓹ ꓕꓲ ꓟ ꓖꓶˍ ꓢꓲ ꓥ꓿ ꓝꓮꓲ ꓮ-ꓟ-ꓡꓷ-ꓘꓷ ꓡ ꓞꓳ ꓔꓯ ꓓꓶꓽ ꓠꓹ ꓟ ꓬꓲ ꓔꓯ ꓬꓲ ꓙꓵꓹ ꓕꓲ ꓟ ꓖꓶˍ ꓢꓲ ꓥ꓿ ꓮꓽ ꓙꓵ ꓢꓴ ꓢꓰꓼ ꓮꓽ ꓔ ꓢꓲ ꓢꓰꓼ ꓐꓯˍ ꓥ ꓐꓯ ꓕꓯ ꓬꓲ ꓪꓴꓸ ꓕꓽ ꓠꓬ ꓟꓽ ꓢꓰꓼ ꓝꓲ ꓬꓲ ꓪꓽ ꓮ ꓟꓶ ꓡꓶꓸ ꓘꓶꓸ ꓡ ꓞꓳ ꓝꓴꓲ ꓠꓬ ꓟꓽ ꓐꓲ ꓡ ꓢꓲ ꓟꓽ ꓑꓶꓸ ꓓꓴ ꓟꓽ ꓐꓲ ꓡꓶꓽ ꓡꓰ ꓢꓲ ꓟꓽ ꓑꓶꓸ ꓓꓴ ꓟꓽ ꓢꓰꓼ ꓝꓲ꓿ ꓖꓳ ꓡꓱ ꓥ ꓟꓲ ꓖꓳ ꓕꓲ ꓠꓬꓲ ꓗꓪ ꓐꓲ ꓡꓶꓽ ꓡꓰ ꓟ ꓑꓶꓸ ꓓꓴ ꓢꓳ-ꓡꓳ ꓔꓯ ꓝꓲ ꓢꓲ ꓮ ꓟꓶ ꓡꓶꓸ ꓘꓶꓸ ꓡ ꓞꓳ ꓕꓱ ꓟ ꓠꓬ ꓬꓲ-ꓢꓷ-ꓡꓰ ꓔꓯ ꓗꓸ ꓧꓪ ꓢꓴ ꓢꓰꓼ ꓢꓴ ꓥ꓿ ꓪꓴꓸ ꓡꓰ ꓠꓴ ꓠꓽ ꓠꓬ ꓮꓽ ꓙꓵ ꓒꓬꓹ ꓫꓬꓼ ꓗꓷ ꓔꓲ ꓫꓵꓹ ꓔꓽ ꓝꓲ ꓦ ꓕꓱ ꓡꓱ ꓟ ꓢꓲ ꓖꓲ ꓝꓲꓳ꓿ ꓖꓲ ꓝꓲ ꓔꓯ ꓬꓲ ꓡꓰ ꓢꓰꓼ ꓗꓷꓳ꓿ ꓖꓳ ꓡꓱ ꓖꓶ ꓪ ꓔꓲ ꓒ ꓔꓯ ꓖꓶ ꓧꓳꓽ ꓔꓯꓹ ꓡ꓿ ꓖꓳ ꓗꓪ ꓮꓸ ꓠꓬꓲꓽ ꓞꓶꓸˍ ꓟ ꓙꓴꓽ ꓙꓽ ꓖꓶ ꓧꓳꓽ ꓔꓯꓹ ꓡ꓿ ꓮꓸ ꓫꓵ ꓑꓶꓸ ꓓꓴ ꓫꓱꓸ ꓤ ꓠꓬꓲ ꓧꓳꓽ ꓔꓯꓹ ꓡ꓿ ꓝꓮꓲ ꓟꓽ ꓞꓲ ꓮꓸ ꓠꓬꓲꓽ ꓟꓽ ꓡꓯꓸ ꓮꓽ ꓧꓶꓸ ꓢꓲ ꓔꓯꓹ ꓡ ꓥ꓿ ꓪꓴ-ꓢ ꓔꓯ ꓛꓴ ꓔꓲ ꓠꓹ ꓟ ꓝꓮꓲ ꓕꓲ ꓧꓪꓹ ꓧꓪ ꓟꓽ ꓛꓵ꓿ ꓬꓲ ꓪꓽ ꓠꓬꓲ ꓖꓳ ꓗꓪ ꓐꓰ ꓕꓳ ꓡꓳꓸ ꓔꓯꓹ ꓡ ꓢꓲ ꓪꓴ-ꓢ ꓔꓯ ꓔꓲ ꓖꓶ ꓠꓹ ꓟ ꓔꓯꓹ ꓡꓳ ꓫꓵ꓿ ꓓꓴꓽ ꓙꓽ ꓠꓬꓲˍ ꓠꓬ ꓮꓽ ꓘꓶꓸ ꓙꓲˍ ꓥꓳ꓿ ꓖꓳ ꓡꓱ ꓥ ꓟꓲ ꓟꓽ ꓠ ꓡꓳ꓾ ꓟꓽ ꓠ ꓡꓳˍ ꓟ ꓠꓬ ꓛꓬꓻ ꓡꓰˍ ꓟ ꓥꓳ ꓟꓽ ꓥ꓿ ꓛꓳ ꓬꓰ ꓐꓯˍ ꓟ ꓟꓽ ꓬꓰˍ ꓟ ꓠꓬ ꓛꓬꓻ ꓡꓰˍ ꓟ ꓥꓳ꓿ ꓖꓳ ꓟ ꓑꓶꓸ ꓓꓴ ꓠꓴ ꓔꓯ ꓠꓬ ꓪꓴ-ꓢ ꓡꓰ ꓒꓶꓻ ꓗꓷꓳ꓿ ꓬꓴ-ꓔ ꓟꓴ ꓐꓱ ꓡꓱ ꓦꓱꓽ ꓗꓪ ꓖꓰ ꓬꓲ ꓫꓵꓹ ꓤ ꓕꓲ ꓣꓳ ꓔꓯ ꓥꓪ ꓡꓰ ꓢꓲ ꓗꓷꓳ ꓕꓱ ꓮꓽ ꓢꓴ ꓝꓮꓲ ꓟꓸ ꓟꓲ ꓣꓳ ꓵˍ ꓟ ꓗꓪ ꓑꓰ ꓡꓳ ꓟ ꓥ꓿ ꓪꓴ-ꓢ ꓡꓰ ꓬꓲ ꓧꓪ ꓧꓪ ꓡꓰ ꓢ-ꓟꓴ-ꓬꓲ ꓔꓯ ꓕꓱ ꓡꓱ ꓐꓱ ꓫꓵꓽ ꓥꓳ꓿ ꓖꓳ ꓡꓱ ꓢꓲ ꓖꓰ ꓢꓲ ꓕꓯ ꓢ-ꓟꓴ-ꓬꓲ ꓠꓬ ꓮꓽ ꓘꓶꓸ ꓙꓳ ꓔꓬ ꓡꓳ꓿ ꓮ ꓡꓲ ꓢꓲ ꓠꓲ ꓪ ꓔꓲ ꓒ ꓡꓲ ꓠꓬꓲ ꓓꓴ ꓟ ꓮ ꓡꓲ ꓢꓲ ꓖꓯ ꓥꓪ ꓢꓲ ꓢꓲ ꓐꓯ ꓟꓽ ꓛꓵ꓿ ꓮꓸ ꓠꓬꓲ ꓟ ꓕꓲ ꓘꓹ ꓢꓲ ꓖꓰ ꓖꓪ ꓛꓴ ꓔꓲ ꓬꓯꓼ ꓪ ꓡꓰ ꓬꓰ ꓪꓴ-ꓢ ꓡꓰ ꓟꓳꓸ ꓖꓶ ꓢꓲ ꓖꓳ ꓡꓱ ꓖꓬ ꓟ ꓡꓰ ꓐꓰ ꓐꓯˍ ꓟ ꓡꓰ ꓐꓰ ꓬꓲ ꓫꓵꓻ ꓙ ꓛꓲ ꓕꓯ ꓕꓲ ꓣꓳ ꓗꓸ ꓠꓯꓸ ꓕꓲ ꓣꓳ ꓢꓲˍ ꓟ ꓣꓳ ꓢꓷꓸ ꓔ ꓠꓴ ꓟ ꓥꓳ꓿ ꓖꓳ ꓡꓱ ꓖꓶ ꓢ-ꓟꓴ-ꓬꓲ ꓠꓲ ꓡꓳꓸ ꓠꓬꓹ ꓕꓯ ꓔꓲ ꓒ ꓢ-ꓟꓴ-ꓬꓲ ꓠꓲ ꓡꓳꓸ ꓔ ꓕꓯ ꓮ ꓒꓴ ꓟ ꓥ ꓓꓳ ꓥꓳ ꓓꓴꓽ ꓙꓽ ꓡꓳ꓿ ꓖꓳ ꓖꓶ ꓪꓴ-ꓢ ꓠꓲ ꓟꓽ ꓥ ꓐꓯ ꓫꓵ꓿ ꓪꓴꓸ ꓠꓬꓲ ꓟꓲ ꓟꓲ ꓣꓳ ꓡꓳꓸ ꓠꓬꓹ ꓕꓯ ꓢ-ꓟꓴ-ꓬꓲ ꓠꓽ ꓠꓲ ꓪꓴ-ꓢ ꓡꓰ ꓢꓲ ꓔ ꓟ ꓔꓲ ꓒ ꓥꓳ꓿ ꓞꓳ ꓤ ꓠꓲ ꓟꓽ ꓢꓲ ꓦ꓿ ꓪꓴ-ꓢ ꓠꓲ ꓬꓲ ꓚꓲ ꓛꓬ ꓫꓸ ꓕꓱ ꓢꓲ ꓢꓲ ꓦ ꓫꓵ꓿ ꓬꓲ ꓡꓽ ꓬꓲ ꓛꓲ ꓬꓲ ꓔꓯ ꓢꓲ ꓔ ꓫꓵ ꓥꓳ꓿ ꓖꓳ ꓟꓯꓸ ꓘꓴ ꓠꓯꓸꓼ ꓗꓪ ꓢ-ꓟꓴ-ꓬꓲ ꓠꓲ ꓓꓴꓽ ꓙꓽˍ ꓟ ꓖꓶ ꓮ ꓕꓱ ꓟ ꓔꓬ ꓪꓴ-ꓢ ꓠꓲ ꓢꓲ ꓦ ꓐꓷˍ ꓥꓳ꓿ ꓟꓽ ꓥ ꓐꓷ꓿ ꓪ ꓔꓯ ꓟꓽ ꓠꓬꓲ ꓕꓽ ꓮ ꓬꓰ-ꓫꓴ ꓠꓴ ꓤ ꓕꓱ ꓡꓯꓹ ꓥ ꓐꓯ ꓕꓯ ꓮ ꓟꓶ ꓕꓲ ꓣꓳ ꓠꓬꓹ ꓢꓲ ꓥ ꓤ ꓓꓰ ꓬꓲ ꓠꓽ ꓠꓲ ꓤ ꓓꓰ ꓥ ꓟ ꓑꓶꓸ ꓓꓴ ꓖꓯ ꓪ ꓔꓲ ꓒ ꓔꓯ ꓖꓶ ꓮ ꓔꓯ ꓜꓴꓽ ꓙ ꓗꓴ ꓒꓬꓱꓽ ꓟ ꓥ ꓠꓬ ꓮ ꓔꓯ ꓑ ꓪ ꓟ ꓪꓴꓸ ꓠꓬꓲ ꓟꓽ ꓙꓳˍ ꓐꓯ ꓡꓰ ꓐꓯ꓿ ꓬꓲ ꓔꓯ ꓠꓬ ꓮ ꓣꓳ ꓡꓳꓸ ꓝꓲ ꓦ ꓥ ꓐꓯ꓿ ꓪꓴꓸ ꓟ ꓘꓴ ꓔꓯ ꓡꓯ ꓟꓽ ꓘꓴ ꓡ ꓔ ꓑꓳꓸ ꓠꓬ ꓣꓳ ꓟꓲꓽ ꓬꓰ ꓟꓽ ꓙꓵ ꓪꓴ-ꓢ ꓡꓰ ꓕꓲ ꓜꓴꓻ ꓟ ꓔꓯ ꓟꓽ ꓢꓲ ꓐꓷ ꓕꓱ ꓐꓯ ꓔꓯ ꓓ-ꓪꓵ ꓛꓲ ꓡꓳ꓿ ꓬꓲ ꓔꓯ ꓘꓴ ꓢꓴ ꓠꓲ ꓘꓴ ꓛꓲ ꓡꓳ꓿ ꓖꓳ ꓕꓯ ꓬꓲ ꓔꓯ ꓟꓲ ꓞꓶꓻ ꓟꓲ ꓖꓶ ꓗꓷ ꓟ ꓣꓳ ꓡꓳꓸ ꓟꓳˍ꓿ ꓖꓳ ꓕꓯ ꓬꓲ ꓔꓯ ꓟꓲ ꓞꓶꓻ ꓟꓲ ꓖꓶ ꓗꓷ ꓕꓯ ꓥꓪ ꓔꓯ ꓠꓽ ꓪ ꓔꓲ ꓬꓰ ꓠꓹ ꓟ ꓟꓲ ꓞꓶꓻ ꓟꓲ ꓖꓶ ꓡꓳ꓿ ꓪꓴꓸ ꓠꓬꓲ ꓮ ꓬꓲꓼ ꓐꓴ ꓠꓴ ꓪꓽ ꓙꓳ ꓥ ꓐꓯ ꓘꓶ ꓠ ꓠꓹ ꓟꓽ ꓐꓯˍ꓿ ꓬꓲ ꓠꓽ ꓠꓬ ꓡꓰ ꓬꓰ-ꓢꓴ ꓥ ꓐꓯ ꓡ ꓝꓮꓲ ꓝꓸ ꓢꓲ ꓬꓲ ꓐꓹ ꓐ ꓮ ꓣꓳ ꓔꓯ ꓡꓳꓸ ꓙ ꓔꓬ ꓡꓳ꓿ ꓦ ꓡꓱ ꓐꓳ ꓐꓳ ꓡꓰ ꓡꓳꓸ ꓙ ꓔꓬ ꓡꓳ꓿ ꓖꓳ ꓟ ꓬꓲ ꓘꓴꓽ ꓠꓯꓸꓼ ꓗꓪ ꓬꓲ ꓐꓹ ꓐ ꓮ ꓣꓳ ꓔꓯ ꓡꓳꓸ ꓙ ꓟ ꓘꓴꓽ ꓠꓯꓸꓼ ꓗꓪ ꓪꓴꓽ ꓒ ꓖꓶ ꓔꓷꓹ ꓡ ꓥ ꓡꓽ ꓢꓯꓹ ꓖꓶ ꓔꓷꓹ ꓡꓳ꓿ ꓮ ꓣꓳ ꓔꓯ ꓠꓬꓴ ꓔꓯꓹ ꓙꓬ ꓮꓽ ꓢꓳ ꓟꓽ ꓐꓯ ꓛꓲ ꓟ ꓕꓲ ꓘꓶꓽ ꓙꓳ ꓬꓲ ꓔꓯ ꓟꓲ ꓞꓶꓻ ꓟꓲ ꓖꓶ ꓗꓷ ꓕꓯ ꓪꓴ-ꓢ ꓦ ꓖꓳ ꓕꓲ ꓠꓬꓲ ꓗꓪ ꓐꓰ ꓪꓽ ꓠꓬꓲ ꓠꓬꓲ ꓬꓯꓼ ꓡꓳ꓿ ꓥꓳ ꓡꓯ ꓟꓲ ꓟꓲ ꓣꓳ ꓪꓴꓸ ꓟ ꓔꓯ ꓕꓲ ꓘꓶꓽ ꓐꓯ ꓠꓬꓲ ꓕꓽ ꓪꓴ-ꓢ ꓟꓲꓽ ꓙꓬ ꓗꓪ ꓠꓴ ꓪꓽ ꓪꓽ ꓘꓴ ꓕꓯ ꓪꓴ-ꓢ ꓟꓲꓽ ꓬꓰ-ꓢꓴ ꓡꓰ ꓪꓽ ꓘꓴ ꓡ ꓕꓯ ꓠꓴ ꓪꓽ ꓠꓯꓸꓼ ꓗꓪ ꓪꓴ-ꓢ ꓦ ꓔꓬ꓿ ꓮꓸ ꓫꓵ ꓑꓶꓸ ꓓꓴ ꓪꓴꓸ ꓧꓪꓽ ꓠꓲ ꓢꓲ ꓣꓳ ꓠꓻ ꓓꓴ ꓒꓬꓽ ꓓꓴ ꓙꓳˍ ꓕꓯ ꓫꓸ ꓙꓵ ꓓꓴ ꓙꓳˍ ꓕꓯ ꓠꓬꓲ ꓣꓳ ꓓꓴ ꓙꓳˍ ꓕꓯ ꓪꓴ-ꓢ ꓔꓯ ꓪꓽ ꓘꓴˍ ꓓꓴ ꓟ ꓕꓱ ꓟ ꓗꓪ ꓐꓰ ꓥꓳ꓿ ꓪꓴꓸ ꓠꓬꓲ ꓬꓲ ꓔꓯ ꓟꓲ ꓞꓶꓻ ꓟꓽ ꓟꓲ ꓖꓶˍ ꓕꓯ ꓬꓲ ꓠꓽ ꓠꓲ ꓠꓲꓹ ꓒꓵꓽ ꓠꓲꓹ ꓡꓵ ꓥ ꓠꓬꓲ ꓠꓲꓹ ꓪꓴꓽ ꓪꓴꓽ ꓬꓲ ꓐꓹ ꓐ ꓔꓯ ꓣꓱꓽ ꓙ ꓔꓬ ꓟꓲ ꓦ ꓡꓱ ꓐꓳ ꓐꓳ ꓣꓱꓽ ꓙ ꓔꓬ ꓟꓲ ꓪꓴ-ꓢ ꓦ ꓪꓽ ꓠꓬꓲˍ ꓟ ꓟꓽ ꓙꓳˍ ꓢꓰꓽ꓿ ꓬꓲ ꓔꓯ ꓟꓲ ꓞꓶꓻ ꓟꓲ ꓖꓶ ꓗꓷ ꓗꓸ ꓠꓯꓸ ꓪꓴ-ꓢ ꓦ ꓪꓽ ꓠꓬꓲˍ ꓟ ꓬꓲ ꓐꓰ ꓔꓬ ꓡꓳ꓿ ꓖꓳ ꓕꓯ ꓡꓽ ꓢꓯꓹ ꓟꓲ ꓡ ꓪꓴꓽ ꓒ ꓟꓲ ꓡ ꓖꓳ ꓡꓱ ꓥ ꓟꓲ ꓬꓲ ꓟꓶꓽ ꓡꓶꓹ ꓗꓪ ꓐꓰ ꓮ ꓣꓳ ꓔꓯ ꓣꓴ ꓓꓳ ꓡ ꓢꓲ ꓡꓽ ꓢꓯꓹ ꓔꓯ ꓟꓶꓽ ꓡꓶꓹ ꓚꓵꓹ ꓧꓽ ꓗꓷ꓾ ꓪꓴꓽ ꓒ ꓔꓯ ꓟꓶꓽ ꓡꓶꓹ ꓚꓵꓹ ꓧꓽ ꓗꓷ꓾ ꓬꓲ ꓕꓱ ꓡꓱ ꓬꓰ ꓐ ꓡ ꓟ ꓬꓰ ꓗꓷ ꓟ ꓪꓴ-ꓢ ꓐꓯ ꓘꓶ ꓗꓪ ꓐꓰ ꓣꓳ ꓡꓳꓸ ꓟꓳˍ꓿ ꓖꓳ ꓡꓱ ꓤ ꓟꓶ ꓠꓬꓲ ꓗꓪ ꓬꓲ ꓮ ꓠꓬꓲ ꓗꓪ ꓛꓲ ꓐꓹ ꓐ ꓔꓯ ꓠ ꓠꓹ ꓔ ꓐꓯ ꓠꓴ ꓟ ꓔꓯ ꓢꓳ ꓠꓲꓹ ꓫꓵ ꓫꓵ꓿ ꓖꓳ ꓕꓯ ꓬꓲ ꓐꓹ ꓐ ꓡꓰ ꓮ ꓡꓲ ꓐꓯˍ ꓥ ꓐꓯ ꓕꓯ ꓟꓸ ꓟꓲ ꓟꓽ ꓵ ꓠꓬꓹ ꓐꓯ ꓮꓽ ꓙꓬ ꓫꓴ ꓗꓷ ꓠꓹ ꓟꓽ ꓵ ꓟꓽ ꓥ꓿ ꓥꓪ ꓤꓳ ꓡ ꓡꓯꓸ ꓢꓲ ꓖꓯ ꓠꓹ ꓬꓲꓼ ꓐꓴ ꓗꓪ ꓡꓳ ꓒꓱ ꓗꓪ ꓟꓯꓼ ꓓꓶꓽ ꓡꓯꓽ ꓘꓳ ꓟ ꓗꓪ ꓮꓸ ꓔꓲꓸ ꓤ ꓛꓬꓻ ꓝꓲ ꓠꓲ ꓖꓳ ꓕꓲ ꓠꓬꓲ ꓗꓪ ꓠꓽ ꓠꓲ ꓩꓴ ꓕꓱ ꓓꓴ ꓖꓶ ꓟꓽ ꓙꓳ ꓟ ꓑꓶꓸ ꓓꓴ ꓬꓲ ꓓꓳꓽ ꓟ ꓠꓴ ꓠꓲ ꓖꓰ ꓢꓲ ꓠꓴ ꓠꓽ ꓠꓲ ꓮꓽ ꓘꓶꓸ ꓔꓲ ꓢꓲ ꓫꓬ ꓠꓲ ꓮꓽ ꓘꓶꓸ ꓔꓷꓹ ꓠꓬꓲ ꓫꓬ ꓠꓲ ꓖꓰ ꓢꓲ ꓮꓽ ꓐꓽ ꓔꓯ ꓟꓸ ꓖꓶ ꓡꓯ ꓮ ꓡꓲ ꓥ ꓓꓴ ꓟ ꓕꓱ ꓡꓱ ꓐꓯ ꓢꓲ ꓝꓲ ꓩꓴ ꓫꓵ ꓑ ꓑ ꓖꓶ ꓔꓯ ꓓꓳꓻ ꓓꓴ ꓤ ꓖꓶ ꓔꓯ ꓢꓲ ꓠꓲ ꓟ ꓥ꓿ ꓪꓴꓸ ꓡꓰ ꓝꓲ ꓩꓴ ꓕꓯ ꓖꓳ ꓗꓪ ꓛꓱꓼ ꓔꓬ ꓟ ꓠꓽ ꓠꓲ ꓮꓸ ꓫꓵ ꓛꓱꓼ ꓔꓬ ꓐꓷˍ ꓐꓯ ꓕꓯ ꓫꓵꓻ ꓡꓰ ꓬꓰ ꓒ ꓖꓳ ꓡꓱ ꓬꓰ ꓒ ꓕꓱ ꓕꓲ ꓣꓳ ꓟ ꓠꓽ ꓠꓲ ꓫꓵꓻ ꓡꓰ ꓬꓰ ꓟꓯꓼ ꓐꓴ ꓡꓰ ꓬꓲ-ꓢꓷ-ꓡꓰ ꓔꓯ ꓛꓳꓽ ꓙꓳ ꓡꓯꓽ ꓘꓳˍ ꓟ ꓪꓴꓸ ꓡꓰ ꓖꓶ ꓮꓽ ꓙꓵ ꓢꓴ ꓓꓶꓽˍ ꓐꓯ ꓕꓽ ꓟꓽ ꓓꓶꓽˍ꓿ ꓕꓲ ꓣꓳ ꓕꓲ ꓣꓳ ꓓꓯ ꓡꓯ ꓑꓶꓸ ꓢꓴ ꓟ ꓕꓱ ꓡꓱ ꓐꓯ ꓡꓯꓽ ꓘꓳ ꓔꓬ ꓟ ꓔꓶ ꓡꓯꓽ ꓘꓳ ꓔꓬ ꓟ ꓟꓽ ꓥ꓿ ꓖꓳ ꓗꓪ ꓬꓲ ꓙꓵꓽ ꓗꓪ ꓬꓲ ꓕꓱ ꓐꓷˍ꓿ ꓖꓳ ꓕꓯ ꓮ ꓡꓲ ꓟ ꓡꓰ ꓓꓶꓽ ꓟꓽ ꓑꓶꓸ ꓔ ꓟ ꓑꓶꓸ ꓓꓴ ꓕꓲ ꓢ-ꓟꓴ ꓬꓲ ꓕꓳ 17 ꓕꓱ ꓗꓪ ꓚꓳ ꓵ ꓥ꓿ ꓖꓳ ꓐꓳ ꓮ ꓡꓲ ꓟ ꓡꓰ ꓓꓶꓽ ꓟꓽ ꓑꓶꓸ ꓔ ꓟ ꓑꓶꓸ ꓓꓴ ꓪ ꓔꓲ ꓢꓳ-ꓡꓳ ꓠꓬ ꓡꓰ ꓐꓯˍ ꓥ ꓐꓯ ꓕꓽ ꓖꓳ-ꓡꓲ-ꓬ ꓒ ꓖꓳ ꓣꓳ ꓟ ꓔꓯ ꓓꓶꓽ ꓧꓪꓸ ꓖꓰ ꓢꓲ ꓟ ꓔꓯ ꓠꓬ ꓥꓪꓽ ꓟꓲꓽ ꓖꓶ ꓓꓴ ꓥꓳ꓿ ꓬꓲ ꓒ ꓐꓴ ꓔꓯ ꓖꓶ ꓝꓲꓸ ꓒꓴ ꓟꓽ ꓓꓳ ꓝꓲ ꓕꓱ ꓡꓱ ꓐꓯ ꓢꓲ ꓠꓲ ꓫꓴꓸ ꓡꓰ ꓫꓵꓽ ꓬꓲ ꓬꓲꓼ ꓐꓴ ꓮꓽ ꓘꓶꓸ ꓠꓬꓲ ꓪꓴꓽ ꓗꓪ ꓬꓲ ꓓꓰꓽ ꓢ ꓪꓽ ꓠꓬꓲ ꓢꓴ ꓟꓴ ꓢꓴ ꓢꓷꓸ ꓠꓲꓹ ꓙꓳ ꓢꓴ ꓕꓯ ꓪꓽ ꓡꓰ ꓟꓽ ꓑꓶꓸ ꓔ ꓐꓷ꓿ ꓖꓳ ꓕꓯ ꓝꓮꓲ ꓟꓽ ꓞꓲ ꓖꓳ-ꓡꓲ-ꓬ ꓒ ꓖꓳ ꓕꓲ ꓣꓳ ꓠꓽ ꓠꓲ ꓬꓰ-ꓧꓳ-ꓧꓪ ꓪꓴ-ꓢ ꓔꓯ ꓖꓶ ꓟꓽ ꓒꓴꓽ ꓟꓽ ꓚ꓾ ꓬꓲ-ꓢꓷ-ꓡꓰ ꓐꓴ ꓦ ꓡꓱ ꓔꓬ ꓟ ꓪꓴ-ꓢ ꓔꓯ ꓖꓶ ꓟꓽ ꓒꓴꓽ ꓟꓽ ꓚ ꓕꓱ ꓡꓱ ꓐꓯ ꓔꓬ ꓐꓷ꓿ ꓕꓱ ꓡꓱ ꓐꓯ ꓔꓬ ꓕꓽ ꓓ-ꓪꓵ ꓠꓽ ꓬꓲ ꓚꓲ ꓫꓵꓽ ꓠꓽ ꓜꓲꓽ ꓟꓽ ꓓꓳ꓿ ꓥꓪ ꓓꓶꓽ ꓥꓳ ꓕꓱ ꓟ ꓔꓯ ꓕꓱ ꓡꓱ ꓐꓯ ꓕꓯ ꓬꓲ ꓬꓲꓼ ꓟ ꓠꓲ ꓮ ꓡꓲ ꓐꓯ ꓐꓯ ꓕꓯ ꓬꓲ ꓓꓶꓽ ꓥꓳ ꓟꓽ ꓐꓯ ꓢꓲ ꓮ ꓔꓲꓸ ꓤ ꓚꓲ ꓚ ꓠꓬꓹ ꓕꓽ ꓬꓲ ꓬꓲꓼ ꓮ ꓒꓴ ꓟ ꓠꓲ ꓠꓴ ꓫꓵꓽ ꓗꓪ ꓧꓪ ꓡ ꓥ ꓠꓴ ꓠꓴ ꓠꓽ ꓥꓶˍ ꓟ ꓡ ꓞꓳ ꓟꓽ ꓙꓲˍ ꓟ ꓖꓶ ꓘꓹ ꓠꓲꓹ ꓘꓹ ꓢꓴ ꓙꓳ ꓢꓴ ꓠꓴ ꓮ ꓐ ꓮ ꓣꓳ ꓔꓯ ꓢꓲ ꓟꓽ ꓡꓳꓸ ꓢꓲ ꓠꓴ ꓮ ꓫꓵꓽ ꓕꓲ ꓗꓪ ꓡ ꓥ ꓐꓯ ꓡ ꓬꓲ ꓔꓯ ꓘꓪ ꓠꓴ ꓮ ꓫꓵꓽ ꓙꓲ ꓖꓴ ꓟꓽ ꓙꓳ ꓕꓲ ꓡꓰ ꓐꓯ ꓖꓴ ꓫꓬꓼ ꓠꓯ ꓕꓽ ꓬꓲ ꓠꓽ ꓠꓲ ꓬꓲ ꓬꓲꓼ ꓔꓯ ꓪꓴꓸ ꓘꓪ ꓬꓲ ꓠꓽ ꓠꓲ ꓮꓽ ꓘꓶꓸ ꓓꓯ ꓖꓰ ꓠꓹ ꓟ ꓑꓶꓸ ꓓꓴ ꓟꓽ ꓥ꓿ ꓖꓳ ꓐꓳ ꓛꓲ ꓕꓳꓼ ꓟ ꓕꓳꓼ ꓟꓽ ꓠ ꓠꓹ ꓬꓲ ꓬꓲꓼ ꓗꓽ ꓡ ꓫꓵꓽ ꓪꓴꓸ ꓔꓯ ꓬꓲ ꓬꓲꓼ ꓐꓯ ꓘꓶꓽ ꓟ ꓔꓯ ꓬꓲ ꓠꓽ ꓟꓽ ꓕꓱ ꓔꓳꓹ ꓟꓽ ꓕꓱ ꓔꓳꓹ ꓠꓬꓲ ꓟ ꓖꓳ ꓟ ꓕꓱ ꓔꓳꓹ ꓗꓷ ꓫꓵꓽ ꓙꓲ ꓖꓴ ꓟꓽ ꓙꓳ ꓥꓳ ꓢꓯ ꓟꓽ ꓕꓱ ꓔꓳꓹ ꓠꓬꓲ ꓗꓳ ꓐꓳ ꓕꓲ ꓚ ꓠ ꓠꓬꓲ ꓖꓰ ꓕꓯ ꓬꓲ ꓡꓰ ꓓꓶꓽ ꓠꓲꓹ ꓫꓵˍ ꓟ ꓟꓯꓼ ꓤ ꓕꓲ ꓣꓳ ꓡꓰ ꓪ ꓔꓲ ꓢꓳ ꓡꓳ ꓔꓯ ꓟꓸ ꓖꓶ ꓬꓰ ꓐꓷ꓿ ꓪꓴꓸ ꓔꓯ ꓪꓴꓸ ꓐꓯ ꓘꓴ ꓔꓯ ꓡꓯ ꓐꓯ ꓢꓲ ꓘꓴ ꓔꓯ ꓡ ꓕꓯ ꓠꓴ ꓠꓽ ꓠꓲ ꓓꓶꓽ ꓟꓽ ꓐ ꓡ ꓓ-ꓪꓴ ꓬꓲ ꓠꓽ ꓠꓲ ꓟꓯꓼ ꓡꓲ ꓔ ꓢꓴ ꓧꓪꓸ ꓒ ꓓꓽ ꓟ ꓥ ꓮꓽ ꓟꓬꓹ ꓧꓪꓸ ꓟꓽ ꓘꓴ ꓠꓴ ꓮ ꓖ ꓣꓳ ꓡꓳꓸ ꓠꓬꓲˍ ꓟ ꓮ ꓡꓲ ꓢꓲ ꓓꓶꓽ ꓬꓰ ꓐꓯ ꓠꓴ ꓟꓯꓼ ꓶꓻ ꓟꓯꓼ ꓡꓰ ꓟꓽ ꓢꓳ ꓦ ꓕꓲ ꓐꓯ ꓕꓯ ꓟꓽ ꓥ ꓥꓪ ꓐ ꓡ ꓥ ꓕꓲ ꓐꓯ ꓫꓵ꓿ ꓪꓴꓸ ꓐꓯ ꓠꓴ ꓮꓸ ꓫꓵ ꓠꓴ ꓠꓯꓸꓼ ꓗꓪ ꓧꓪꓸ ꓡꓰ ꓐ ꓡꓳ ꓫꓵ ꓮꓸ ꓫꓵ ꓙꓳˍ ꓮ ꓔꓯ ꓐꓯ ꓖꓶ ꓡꓯ ꓐꓯ ꓕꓯ ꓮ ꓥ ꓠꓽ ꓠꓲ ꓥꓪ ꓐꓹ ꓐ ꓮ ꓣꓳ ꓡꓳꓸ ꓢꓴ ꓥ꓿ ꓖꓳ ꓗꓪ ꓡꓽ ꓢꓯꓹ ꓡ ꓥ ꓪꓳ ꓒ ꓡ ꓥ ꓮ ꓣꓳ ꓔꓯ ꓠꓬꓳꓹ ꓔꓯꓹ ꓬꓰ ꓥ꓿ ꓥꓪ ꓡꓰ ꓣꓴ ꓢꓲ ꓟꓶꓽ ꓡꓶꓸ ꓚꓵꓸ ꓧꓽ ꓢꓲ ꓮ ꓣꓳ ꓔꓯ ꓧꓳꓽ ꓔꓯꓹ ꓡ ꓢꓲ ꓡꓽ ꓢꓯꓹ ꓪꓳ ꓒ ꓔꓯ ꓓꓶꓽ ꓢꓰꓽ ꓥ꓿ ꓖꓳ-ꓡꓲ-ꓬ ꓒ ꓖꓳ ꓕꓲ ꓣꓳ ꓟ ꓫꓵꓻ-ꓡꓲ-ꓬ ꓒ ꓖꓳ-ꓡꓲ-ꓬ ꓒ ꓖꓳ ꓕꓲ ꓣꓳ ꓟ ꓠꓽ ꓠꓲ ꓖꓳ ꓟ ꓕꓲ ꓟ ꓡꓯꓼ ꓛꓲ ꓥꓳ ꓪ ꓔꓲꓳ ꓥ ꓠꓲ ꓩ ꓠꓲ ꓠꓴ ꓙꓲꓽ ꓪ ꓖꓶ ꓡꓯ ꓕꓲ ꓐꓯ ꓠꓯ ꓪꓴꓸ ꓔ ꓪꓴꓸ ꓐꓯ ꓠꓯ ꓠꓲ ꓥ ꓡꓯ ꓠꓴ ꓠꓬꓲ ꓔꓲ ꓐ ꓡ ꓥꓳ ꓐꓯ ꓠꓯ ꓠꓲ ꓡꓽ ꓢꓯꓹ ꓖꓶ ꓕ ꓟ ꓓ ꓟ ꓥꓳ ꓫꓬ ꓠꓲ ꓪꓴꓸ ꓐꓯ ꓥ ꓟꓯꓼ ꓶ ꓖꓪ ꓠꓴ ꓟ ꓖꓪ ꓠꓬ ꓐꓯ ꓕꓽ ꓕꓽ ꓖꓪ ꓩꓴ ꓮ ꓕꓽ ꓟ ꓔꓯꓹ ꓟꓴ ꓩꓴ ꓕꓽ ꓖꓲ ꓟꓽ ꓠꓸ ꓐꓳ ꓙꓳ ꓕꓱ ꓖꓲ ꓟꓽ ꓠꓸ ꓔꓶꓹ ꓟꓽ ꓡꓳ꓿ ꓪꓴꓸ ꓔꓯ ꓮ ꓪ ꓔꓲꓳ ꓥꓪ ꓕꓯ ꓟ ꓕꓯ ꓟꓽ ꓖꓪ ꓠꓬꓲ ꓕꓯ ꓟ ꓕꓽ ꓖꓪ ꓝꓲ ꓡꓯ ꓥꓪ ꓔꓯ ꓙꓳˍ ꓠꓴ ꓟ ꓠꓲ ꓥꓪ ꓡꓰ ꓚꓬꓹ ꓡꓰ ꓬꓰˍ ꓠꓲ ꓐꓯ ꓕꓯ ꓬꓲ ꓠꓽ ꓠꓲ ꓬꓲꓻ ꓧꓳꓽ ꓪꓴ-ꓢ ꓔꓯ ꓪꓽ ꓘꓳ ꓥ ꓫꓵꓽ ꓥ ꓟ ꓑꓶꓸ ꓓꓴ ꓬꓲ ꓠꓯꓸꓼ ꓗꓪ ꓠꓲꓹ ꓪꓴꓽ ꓓꓴ ꓙꓳˍ ꓟꓽ ꓙꓳˍ꓿ ꓪꓴꓸ ꓔꓯ ꓪꓴꓸ ꓐꓯ ꓠꓯꓼ ꓥ ꓛꓲ ꓐꓯ ꓢꓲ ꓬꓲꓻ ꓗꓷ ꓢꓲ ꓖꓰ ꓝꓲꓳ꓿ ꓖꓰ ꓝꓲ ꓕꓯ ꓬꓲ ꓠꓽ ꓠꓲ ꓬꓲꓻ ꓡꓴꓽ ꓟ ꓡꓳ ꓓꓰ ꓥꓪꓽ ꓢꓶꓽ ꓖꓳ ꓢꓲ ꓖꓰ ꓥꓪ꓿ ꓮꓸ ꓫꓵ ꓑꓶꓸ ꓓꓴ ꓥꓪꓽ ꓢꓶꓽ ꓖꓳˍ ꓡ꓿ ꓖꓳ-ꓡꓲ-ꓬ ꓒ ꓖꓳ ꓟ ꓠꓽ ꓠꓲ ꓥꓪꓽ ꓡꓳ ꓒꓱ ꓥꓪꓽ ꓟ ꓪ ꓔꓲꓸ ꓥꓪꓽ ꓟ ꓗꓪ ꓐꓰ ꓬꓲ ꓛꓲ ꓥ ꓟ ꓑꓶꓸ ꓓꓴ ꓥꓪꓽ ꓢꓶꓽ ꓔꓲ ꓖꓳ ꓔ ꓠꓴ ꓟ ꓥꓳ꓿ ꓖꓳ ꓡꓱ ꓖꓶ ꓬꓰˍ ꓡꓰ ꓬꓰˍ ꓬꓲ ꓔꓯ ꓡꓰ ꓐꓯˍ꓾ ꓖꓳ-ꓡꓲ-ꓬ ꓒ ꓡꓰ ꓠꓴ ꓠꓽ ꓠꓲ ꓥꓪ ꓔꓯ ꓢꓲ ꓗꓸ ꓓ ꓤ ꓔꓯ ꓠꓬꓲ ꓬꓲ ꓠꓽ ꓠꓲ ꓙꓬ ꓥꓳꓽ ꓤ ꓡꓳ ꓶꓹ ꓤ ꓡꓰ ꓙꓬ ꓡꓰ ꓫꓸ ꓤ ꓕꓲ ꓡꓰ ꓙꓳ ꓬꓰ ꓐꓷˍ꓿ ꓮ ꓕꓯ ꓢꓲ ꓗꓸ ꓓ ꓤ ꓔꓯ ꓠꓬꓲ ꓥꓪ ꓔꓯ ꓮꓸ ꓠꓽ ꓟ ꓙꓽ ꓟꓶ ꓢꓲ ꓖꓼ ꓔꓲꓸ ꓐꓰ ꓡꓽ ꓥ꓿ ꓠꓴ ꓧꓪꓽ ꓟ ꓔꓯ ꓠꓽ ꓠꓲ ꓟꓴꓽ ꓗꓪ ꓟ ꓠꓬꓹ ꓟꓲ ꓠꓯ ꓗꓪ ꓠꓲꓸ ꓙꓱ ꓔꓯ ꓜꓽ ꓝꓲˍ ꓥꓳ ꓕꓱ ꓡꓱ ꓐꓱ ꓬꓲ꓿ ꓮ ꓕꓯ ꓪ ꓔꓲ ꓓ-ꓪꓵ ꓫꓵꓽ ꓐꓯˍ ꓥ ꓠꓽ ꓠꓴ ꓠꓲ ꓐꓯˍ ꓟ ꓡꓰ ꓐꓰ ꓢꓲ ꓗꓸ ꓤ ꓔꓯꓽ ꓢꓲ ꓠꓽ ꓟꓽ ꓥ꓿ ꓠꓴ ꓡꓰ ꓙꓱꓽ ꓔꓬ ꓟ ꓟꓯꓼ ꓜꓴ ꓐꓴ ꓢꓲ ꓒꓽ ꓬꓲꓻ ꓧꓪꓽ ꓧꓪꓽ ꓬꓲ-ꓢꓷ-ꓡꓰ ꓪꓴ-ꓢ ꓟꓲ ꓗꓪ ꓐꓰ ꓠꓴ ꓔꓯ ꓢꓰꓼ ꓠꓹ ꓟ ꓡ ꓥꓳ꓿ ꓠꓴ ꓔꓯ ꓠꓽ ꓠꓲ ꓠꓴ ꓡꓰ ꓐꓲ ꓟ ꓓꓶ ꓩꓴ ꓓꓴ ꓥꓳ ꓕꓲ ꓐꓱ ꓫꓵꓽ ꓥꓳ ꓡꓯ꓿ ꓠꓲꓸ ꓙꓱꓽ ꓟꓴꓽ ꓗꓪ ꓟ ꓠꓬꓹ ꓟꓲ ꓠꓯ ꓗꓪ ꓟ ꓠꓲꓸ ꓙꓱꓽ ꓬꓲ ꓫꓵꓹ ꓙꓲꓽ ꓡꓰ ꓜꓽ ꓝꓲ ꓓꓴ ꓥꓳ ꓕꓱ ꓡꓱ ꓐꓯ ꓡ ꓕꓯ ꓬꓲ ꓠꓯꓸꓼ ꓗꓪ ꓮꓸ ꓕꓽ ꓟꓽ ꓙꓳ꓿ ꓪꓴꓸ ꓡꓱ ꓖꓶ ꓬꓲ ꓠꓯꓸꓼ ꓗꓪ ꓠꓲꓹ ꓪꓴꓽ ꓓꓴ ꓙꓳ꓿ ꓪꓴ-ꓢ ꓔꓯ ꓦ ꓡꓱ ꓐꓳ ꓔ ꓟ ꓑꓶꓸ ꓓꓴ ꓪꓴꓸ ꓕꓯ ꓬꓲ ꓐꓯˍ ꓟ ꓐꓰ ꓕꓲ ꓡꓰ ꓬꓲ ꓔꓯ ꓡꓳ ꓶꓹ ꓔꓲ ꓢꓶꓽ ꓠꓲ ꓶꓹ ꓩꓴ ꓡ ꓕꓯ ꓬꓲ ꓠ ꓖꓼ ꓕꓲ ꓗꓪ ꓠꓽ ꓦꓴ ꓟ ꓟꓽ ꓑꓲꓸ ꓞꓲꓸˍ ꓟ ꓗꓪ ꓜꓯꓼ ꓬꓰꓳ ꓥꓳ ꓡꓯ꓿ ꓠꓽ ꓦꓴ ꓟꓽ ꓑꓲꓸ ꓞꓲꓸˍ ꓟ ꓗꓪ ꓜꓯꓼ ꓬꓰ ꓕꓯ ꓓꓳꓽ ꓡꓰꓳ꓿ ꓡꓳ ꓓꓰ ꓟ ꓙꓳ ꓔꓴ ꓣꓳ ꓐꓯˍ ꓥ꓿ ꓪꓴ-ꓢ ꓐꓯ ꓘꓶꓽ ꓗꓪ ꓓꓳꓽ ꓕꓯ ꓔꓷꓹ ꓖꓰ ꓢꓲ ꓖꓳ-ꓡꓲ-ꓬ ꓒ ꓮꓸ ꓕꓽ ꓡꓰ ꓬꓲ ꓡꓲ ꓐꓲ ꓗꓪ ꓓꓶ ꓗꓷꓳ꓿ ꓖꓳ ꓗꓪ ꓐꓰ ꓫꓲ-ꓡꓲ-ꓬ ꓟꓯꓼ ꓠꓬ ꓙꓳ ꓢꓲ ꓔꓷꓹ ꓖꓰ ꓪ꓿ ꓖꓳ ꓕꓯ ꓬꓲ-ꓢꓷ-ꓡꓰ ꓖꓪ ꓢꓴ ꓝꓲˍ ꓓ-ꓪꓵ ꓔꓯ ꓟꓽ ꓐ ꓡ ꓐꓯ ꓢꓴ ꓕꓲ ꓜꓴ ꓟ ꓖꓳ ꓕꓯ ꓢꓲ ꓖꓼ ꓢꓲ ꓢꓰꓼ ꓬꓰ ꓟ ꓮꓽ ꓘꓶꓸ ꓢꓰꓼ ꓗꓷꓳ ꓕꓱ ꓡꓱ ꓡꓳꓸ ꓟꓳˍ ꓥꓳ ꓡꓯ꓿ ꓮ ꓕꓯ ꓪ ꓔꓲ ꓓ-ꓪꓵ ꓠꓬ ꓖꓳ-ꓡꓲ-ꓬ ꓒ ꓪꓴꓸ ꓓꓴ ꓕꓱ ꓟ ꓠꓽ ꓠꓲ ꓙꓱ-ꓢ-ꓡꓱ ꓗꓪ ꓔꓯꓹ ꓬꓰꓳ꓿ ꓥ ꓠꓬ ꓬꓲ ꓟꓯꓼ ꓶꓼ ꓖꓪꓽ ꓓꓴ ꓠꓽ ꓬꓲ ꓟꓶ ꓔꓶꓸ ꓦꓲ ꓗꓪ ꓛꓬ ꓔꓲ ꓬꓰꓳ ꓕꓱ ꓡꓱ ꓕꓱ ꓡꓱ ꓢꓷꓸ ꓡꓰ ꓝꓲˍ ꓪꓴ-ꓢ ꓐꓯ ꓘꓶ ꓪꓰ ꓕꓱ ꓡꓱ ꓡꓳꓸ ꓟꓳˍ꓿ ꓪꓴꓸ ꓔꓯ ꓪꓴꓸ ꓗꓪ ꓔ ꓓꓶꓽ ꓐꓯ ꓓꓴ ꓥꓳ ꓟ ꓥ꓿ ꓪꓴꓸ ꓔꓯ ꓬꓲ-ꓢꓷ-ꓡꓰ ꓐꓴ ꓔꓯ ꓬꓲ ꓪꓽ ꓡꓴ ꓟꓽ ꓘꓴ꓾ ꓬꓲ ꓪꓽ ꓔꓯ ꓙꓵꓽ ꓔꓬ ꓟ ꓐꓯ ꓘꓶꓽ ꓡꓰ ꓙꓳ ꓚꓳꓹ ꓔꓬ ꓟ ꓕꓱ ꓟ ꓠꓽ ꓮꓸ ꓫꓵ ꓥ ꓐꓯ ꓕꓯ ꓖꓳ-ꓡꓲ-ꓬ ꓒ ꓖꓳ ꓕꓲ ꓠꓬꓲ ꓗꓪ ꓖꓳ-ꓡꓲ-ꓬ ꓖꓳ ꓕꓲ ꓣꓳ ꓟ ꓥꓳ꓿ ꓬꓲ ꓪꓽ ꓮ ꓡꓲ ꓟ ꓡꓰ ꓟꓽ ꓧꓪ ꓔ꓾ ꓮ ꓡꓲ ꓟ ꓡꓰ ꓟꓽ ꓧꓪ ꓔ꓿ ꓖꓳ ꓡꓱ ꓥ ꓟꓲ ꓐꓹ ꓐ ꓠꓲꓹ ꓡꓶꓽ ꓔꓯ ꓛꓳ ꓢꓲ ꓮ ꓣꓳ ꓡꓳꓸ ꓔꓬ ꓢꓴ ꓓ-ꓪꓵ ꓬꓲ ꓚꓲꓸ ꓛꓬ ꓕꓱ ꓟ ꓠꓲ ꓢꓰꓼ ꓡ ꓕꓯ ꓪꓴ-ꓢ ꓟꓲ ꓔꓯ ꓪꓽ ꓪꓴꓽ ꓘꓳꓽ ꓢꓲ ꓠꓲꓹ ꓪꓴꓽ ꓪꓽ ꓡꓰ ꓩꓴ ꓡ ꓕꓯ ꓧꓪ ꓡꓰꓳ꓿ ꓠꓬꓲꓸ ꓠꓬꓲ ꓣꓳ ꓜꓶꓻ ꓠꓯꓸꓼ ꓗꓪ ꓡꓰ ꓕꓱ ꓡꓱ ꓫꓵꓽ ꓮꓽ ꓘꓶꓸ ꓙꓳˍ ꓡꓰ ꓥ꓿ ꓣꓳ ꓜꓶꓻ ꓠꓯꓸꓼ ꓗꓪ ꓣꓳ ꓡꓳꓸ ꓠꓬꓲ ꓡꓯ꓿ ꓠꓬꓲꓸ ꓠꓬꓲ ꓣꓳ ꓜꓶꓻ ꓠꓯꓸꓼ ꓗꓪ ꓟꓽ ꓐꓯ ꓢꓲ ꓕꓽ ꓪꓴ-ꓢ ꓐꓯ ꓘꓶꓽ ꓗꓪ ꓚꓳ ꓕꓲ ꓟ ꓡꓳꓸ ꓠꓬꓲ ꓢꓲ ꓡꓯ ꓟꓽ ꓥ꓿ ꓐ-ꓕꓲ-ꓟꓲ-ꓪꓴ ꓔꓯ ꓡꓳꓸ ꓠꓬꓲ꓾ ꓐ-ꓕꓲ-ꓟꓲ-ꓪꓴ ꓬꓲ ꓠꓽ ꓠꓲ ꓦꓵꓻ ꓕꓽ ꓡꓰ ꓟꓬ ꓔꓶ꓾ ꓦꓵꓻ ꓕꓽ ꓡꓰ ꓟꓬ ꓔꓶ ꓥꓳ꓿ ꓬꓲ ꓠꓽ ꓠꓲ ꓟ-ꓘꓳ ꓕꓳ ꓶ 10 ꓕꓱ 52 ꓝꓲꓸ ꓗꓪ ꓡꓳꓸ ꓠꓬꓲ꓾ ꓦꓵꓻ ꓕꓽ ꓡꓰ ꓟꓬ ꓔꓶ ꓥ ꓢꓲ ꓠꓲ ꓮ ꓡꓲ ꓟ ꓡꓰ ꓫꓬꓹ ꓖꓶ ꓟꓽ ꓐ ꓡ꓿ ꓟꓲ ꓠꓯ ꓗꓪ ꓠꓬ ꓞꓲꓼ ꓟꓸ ꓒ ꓖꓶ ꓫꓬꓹ ꓖꓶ ꓟꓽ ꓐ ꓡ꓿ ꓥ ꓠꓬ ꓬꓲ ꓫꓵꓹ ꓙꓵꓽ ꓪꓽ ꓘꓴ ꓗꓴꓸ ꓢꓴ ꓬꓲ ꓫꓵꓹ ꓙꓵꓽ ꓥ ꓟꓲ ꓬꓲ ꓔꓯ ꓬꓰ ꓖꓶ ꓟꓽ ꓐ ꓡ꓿ ꓖꓳ ꓡꓱ ꓕꓯ ꓬꓰ-ꓢꓴ ꓐ ꓡ ꓟ ꓬꓲ ꓑ ꓙꓽ ꓬꓳ꓿ ꓬꓲ ꓠꓸ ꓑꓳ ꓠꓽ ꓟꓽ ꓠꓸ ꓐꓳˍ꓾ ꓬꓲ ꓠꓬꓲ ꓢꓶꓽ ꓠꓯ ꓟꓽ ꓟꓳˍ꓿ ꓪꓴꓸ ꓡꓰ ꓥꓶ ꓬꓲ ꓠꓽ ꓠꓲ ꓓꓰꓽ ꓙꓽ ꓢꓴ ꓟꓽ ꓓꓰꓽ ꓙꓽ ꓕꓽ ꓬꓲ ꓟꓲꓽ ꓬꓰ ꓟꓽ ꓙꓲ ꓥꓳ ꓢꓯ꓿ ꓪꓴꓸ ꓟ ꓑꓶꓸ ꓡꓳ ꓟꓽ ꓟꓳ ꓟ ꓑꓶꓸ ꓓꓴ ꓕꓲ ꓠꓬꓲ ꓕꓲ ꓠꓬꓲ ꓓꓰꓽ ꓠꓬꓲ ꓕꓲ ꓠꓬꓲ ꓕꓲ ꓠꓬꓲ ꓪꓴꓸ ꓡꓱ ꓫꓵꓽ ꓥꓳ ꓫꓵꓽ ꓟꓽ ꓥ꓿ ꓖꓳ ꓟ ꓟ-ꓘꓳ ꓕꓳ ꓶ 10 ꓕꓱ ꓕꓲ ꓠꓬꓲ ꓕꓲ ꓕꓶꓻ ꓥ ꓢꓯꓼ ꓠꓲ ꓬꓲ ꓠꓽ ꓠꓲ ꓓꓰꓽ ꓙꓽ ꓢꓴ ꓥ ꓟ ꓑꓶꓸ ꓓꓴ ꓠꓲ ꓬꓰ-ꓢꓴ ꓡ ꓟ ꓔꓯ ꓐꓯ ꓙꓽ ꓕꓽ ꓬꓰ-ꓢꓴ ꓠꓲ ꓪꓽ ꓬꓲ ꓠꓽ ꓠꓲ ꓪꓽ ꓠꓬꓲ ꓢꓴ ꓳ ꓓꓴꓽ ꓙꓽ ꓟꓹ ꓟ ꓟꓬꓽ ꓘꓶꓸ ꓬꓰ ꓔꓬ ꓫꓵꓻ ꓢꓴ ꓔꓯ ꓗꓷ ꓢꓯꓸ ꓡ ꓝꓲˍ ꓟ ꓬꓲ ꓪꓴꓸ ꓡꓰ ꓐꓯ ꓙꓽ ꓕꓯ ꓮ ꓥ ꓠꓽ ꓠꓲ ꓬꓰ-ꓢꓴ ꓗꓪ ꓐꓰ ꓓꓻ ꓡꓯꓽ ꓥꓳ ꓬꓲ ꓠꓲ ꓟ ꓙꓲˍ ꓫꓵꓽ꓿ ꓖꓳ ꓢꓲ ꓠꓲ ꓬꓰ-ꓢꓴ ꓬꓲ ꓫꓱꓽ ꓡ ꓟ ꓗꓪ ꓬꓲ ꓠꓸ ꓔꓬ ꓐꓷ ꓪꓴꓸ ꓕꓲ ꓠꓬꓲ ꓟ ꓪꓴꓸ ꓗꓪ ꓠꓬꓲ ꓠꓸ ꓔꓬ ꓐꓷ ꓪꓴꓸ ꓔꓯ ꓬꓰ-ꓢꓴ ꓫꓱꓽ ꓡ ꓔꓯ ꓮ ꓟꓯ ꓞꓳ ꓤ ꓘꓴ ꓢꓯꓼ ꓐ ꓙꓽ ꓔꓯ ꓓ-ꓪꓵ ꓞꓲꓼ ꓤ ꓡꓯꓹ ꓤ ꓬꓰ-ꓢꓴ ꓥꓪ ꓔꓯ ꓫꓱꓸ ꓤ ꓙ ꓡꓯ ꓬꓲ ꓕꓱ ꓡꓱ ꓘꓴ꓿ ꓪꓴꓸ ꓔꓯ ꓬꓲ ꓔꓯ ꓗꓹ ꓮꓽ ꓢꓳ ꓝꓮꓲ ꓓ-ꓪꓵ ꓔꓯ ꓗꓹ ꓟ ꓐꓰ ꓕꓲ ꓡꓰ ꓐ-ꓕꓲ-ꓟꓲ-ꓪꓴ ꓔꓯ ꓗꓹ ꓠꓬ ꓖꓳ ꓕꓯ ꓬꓲ ꓠꓽ ꓠꓲ ꓗꓹ ꓟ ꓔꓯ ꓟꓽ ꓐꓯ ꓔꓳꓹ ꓠꓬ ꓪ ꓜꓲ ꓓ-ꓪꓵ ꓞꓲꓼ ꓤ ꓡꓯꓹ ꓤ ꓬꓰ-ꓢꓴ ꓥꓪ ꓔꓯ ꓬꓰ ꓙ ꓡꓯ ꓐꓯ ꓕꓽ ꓐ-ꓕꓲ-ꓟꓲ-ꓪꓴ ꓬꓲ ꓠꓯꓸꓼ ꓗꓪ ꓙꓳˍ ꓟ ꓙꓵꓻ ꓠꓲꓹ ꓕꓱ ꓟ ꓡꓰ ꓬꓰ-ꓢꓴ ꓔꓯ ꓚꓵꓹ ꓦ ꓗꓳ ꓣꓳ ꓕꓲ ꓡꓳꓸ ꓟꓳ꓿ ꓠꓲꓸ ꓐꓯ ꓢꓴ ꓮꓽ ꓟꓯꓹ ꓘꓴ ꓔꓬ ꓬꓰ-ꓢꓴ ꓟꓽ ꓦ ꓫꓱꓽ ꓔꓬ ꓫꓵꓽ꓿ ꓖꓳ ꓡꓱ ꓥ ꓟꓲ ꓐ-ꓕꓲ-ꓟꓲ-ꓪꓴ ꓬꓲ ꓙꓵꓻ ꓠꓲꓹ ꓙꓵꓻ ꓠꓲꓹ ꓕꓱ ꓟ ꓗꓪ ꓐꓰ ꓬꓲ ꓠꓯꓸꓼ ꓗꓪ ꓙꓳˍ ꓟ ꓙꓵꓻ ꓠꓲꓹ ꓕꓱ ꓟ ꓗꓪ ꓐꓰ ꓪ ꓜꓲ ꓘꓴ ꓡ ꓕꓯ ꓚꓵꓹ ꓦ ꓗꓳ ꓖꓳ ꓕꓯ ꓥꓪ ꓔꓯ ꓖꓳ ꓕꓲ ꓣꓳ ꓟ ꓥꓪ ꓔꓯ ꓧꓳꓽ ꓡꓯ ꓕꓲ ꓣꓳ ꓡ ꓞꓳ ꓝꓲ ꓧꓳꓽ ꓡꓳ꓿ ꓖꓳ ꓕꓯ ꓐ-ꓕꓲ-ꓟꓲ-ꓪꓴ ꓡꓰ ꓬꓰ ꓳ ꓬꓲ ꓓꓰꓽ ꓙꓽ ꓔꓬ ꓟ ꓐꓴ ꓞꓶꓽ ꓪꓺꓼ ꓔꓬ ꓟ ꓡ ꓖꓶ ꓟꓶ ꓕꓱ ꓟ ꓬꓯꓼ ꓐꓯ ꓞꓲ ꓐꓲꓽ ꓤ ꓕꓱ ꓟ ꓚꓵꓹ ꓡꓳ ꓗꓷꓳ꓿ ꓮꓽ ꓢꓳ ꓝꓲˍ ꓕꓽ ꓓ-ꓪꓴ ꓟꓯꓼ ꓶ ꓟ ꓡꓴꓺ ꓗꓷ ꓟ ꓐꓰ ꓕꓲ ꓡꓰ ꓐ-ꓕꓲ-ꓟꓲ-ꓪꓴ ꓡꓴꓺ ꓗꓷꓳ꓿ ꓮꓸ ꓫꓵ ꓑꓶꓸ ꓓꓴ ꓫꓬꓼ ꓡꓯꓽ ꓟꓶ ꓫꓬꓼ ꓡꓯꓽ ꓟꓽ ꓚ ꓥꓳ ꓝꓮꓲ ꓡꓴꓺ ꓗꓷꓳ꓾ ꓡꓴꓺ ꓗꓷ ꓢꓲ ꓠꓬꓲ ꓢꓶꓽ ꓟꓽ ꓟꓳꓻ ꓬꓯꓼ ꓡꓰ ꓔꓶꓽ ꓔ ꓥ ꓢꓲ ꓬꓲ ꓔꓯ ꓖꓶ ꓣꓴ ꓜꓲ ꓦ ꓪꓴꓸ ꓟ ꓠꓲ ꓖꓳ ꓧꓳꓽ ꓬꓰ ꓐꓷˍ ꓥꓳ ꓟꓽ ꓥ꓿ ꓖꓳ ꓕꓯ ꓬꓰ-ꓢꓴ ꓡꓰ ꓠꓴ ꓐꓱ ꓶ ꓥꓪ ꓮꓸ ꓫꓵ ꓬꓰ ꓖꓶ ꓡꓯ ꓐꓯ꓿ ꓢꓲ ꓒꓽ ꓬꓰ-ꓢꓴ ꓥꓪ ꓠꓬꓲ ꓟꓳꓻ ꓡ ꓠꓲꓹ ꓫꓵˍ ꓡꓳ ꓕꓱ ꓡꓱ ꓐꓯꓳ ꓟ꓿ ꓖꓳ ꓗꓪ ꓠꓽ ꓬꓲ ꓠꓽ ꓠꓲꓹ ꓐꓯ ꓕꓲ ꓫꓵꓽ ꓟꓽ ꓓꓰꓽ ꓠꓬꓲˍ ꓟ ꓬꓲ ꓕꓲ ꓠꓬꓲ ꓕꓲ ꓠꓬꓲ ꓒꓴ ꓓꓰꓽˍ ꓠꓬꓲꓳ ꓥꓪ ꓔꓯ ꓒꓴ ꓖꓴ ꓡꓯ ꓟ ꓐꓯˍ꓿ ꓠꓬꓲ ꓟꓳꓻ ꓡ ꓠꓲꓹ ꓫꓵˍ ꓡꓳ꓿ ꓓꓰꓽ ꓜꓳꓽ ꓣꓱꓽ ꓫꓵꓽ ꓬꓲ ꓓꓰꓽˍ ꓠꓴ ꓟ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓠꓬꓲ ꓟꓳꓻ ꓡꓰꓳ꓿ ꓬꓰ-ꓢꓴ ꓗꓸ ꓠꓯꓸ ꓛꓳ ꓖꓬꓳ꓿ ꓣꓳ ꓕꓱ ꓡꓳꓸ ꓟꓳˍ ꓟ ꓥ꓿ ꓪꓴꓸ ꓡꓰ ꓠꓬꓲ ꓖꓳ ꓟ ꓫꓱꓸ ꓫꓱˍ ꓣꓳ ꓠꓯꓸꓼ ꓗꓪ ꓮꓽ ꓢꓳ ꓝꓮꓲ ꓬꓲ ꓪꓴꓸ ꓘꓶꓽ ꓒꓴ ꓘꓶꓽ ꓗꓪ ꓐꓯ ꓗꓷ ꓟ ꓐꓰ ꓕꓲ ꓡꓰ ꓠꓬꓲꓸ ꓞꓽ ꓓꓴ ꓮꓽ ꓟꓯꓹ ꓙꓳˍ ꓡꓳ꓿ ꓕꓲ ꓣꓳ ꓡꓰ ꓕꓲ ꓣꓳ ꓠꓯꓸꓼ ꓗꓪ ꓐꓯ ꓡ ꓥꓳ ꓐꓯ ꓠꓽ ꓠꓲ ꓕꓱ ꓕꓲ ꓙꓵꓹ ꓗꓪ ꓖꓶ ꓐꓯ ꓖꓴ ꓟꓽ ꓓ꓿ ꓥꓪ ꓠꓯꓸꓼ ꓗꓪ ꓖꓶ ꓙꓳˍ꓿ ꓮꓸ ꓫꓵ ꓑꓶꓸ ꓓꓴ ꓧꓪꓽ ꓗꓳ ꓓꓱ ꓕꓱ ꓟ ꓗꓪ ꓔꓬ ꓢꓲꓽ ꓟ ꓑꓶꓸ ꓓꓴ ꓢꓲ ꓒꓽ ꓬꓰ-ꓢꓴ ꓠꓲ ꓣꓳ ꓔꓯ ꓠꓯ ꓫꓴꓹ ꓣꓴ ꓗꓷꓳ꓿ ꓢꓯꓸ ꓞꓹ ꓟ ꓬꓲ ꓙꓲ-ꓢꓴ ꓢꓲ ꓤ ꓬꓲ ꓤ ꓬꓲ ꓠꓱ ꓥꓳ ꓟꓽ ꓥ꓿ ꓫꓵꓻ ꓞꓹ ꓟ ꓟꓽ ꓥ꓿ ꓙꓲ-ꓢꓴ ꓢꓲ ꓤ ꓬꓰ-ꓢꓴ ꓠꓯꓸꓼ ꓗꓪ ꓢꓯꓸ ꓞꓹ ꓟ ꓪꓴ-ꓢ ꓬꓲ ꓤ ꓬꓲ ꓠꓱ ꓥꓳ꓿ ꓖꓳ ꓡꓱ ꓥ ꓟꓲ ꓧꓪꓽ ꓕꓱ ꓟ ꓙꓳˍ ꓢꓲꓽ ꓟ ꓑꓶꓸ ꓓꓴ ꓢꓲ ꓡꓲ ꓢꓲ ꓜꓲ ꓟ ꓓꓴꓽ ꓓꓶ ꓩꓴ ꓕꓽ ꓬꓲ ꓡꓯꓼ ꓗꓸ ꓠꓴꓽ ꓡ ꓟ ꓡꓰ ꓐꓰ ꓣꓳ ꓠꓯꓸꓼ ꓗꓪ ꓪꓴꓸ ꓡꓰ ꓠꓴꓽˍ ꓟ ꓙꓳˍ ꓢꓲ ꓪꓴꓸ ꓟ ꓠꓲ ꓣꓳ ꓔꓯ ꓡꓳꓹ ꓟꓴ ꓬꓰ ꓫꓵꓽ ꓑꓲꓸ ꓔ ꓫꓵꓽ꓿ ꓪꓴꓸ ꓟ ꓑꓶꓸ ꓓꓴ ꓖꓳ ꓟ ꓔꓯ ꓥ ꓦ ꓠꓹ ꓟ ꓠꓽ ꓠꓲ ꓠꓲꓸ ꓐꓯ ꓚꓱꓹ ꓟꓽ ꓙꓳˍ꓿ ꓓ-ꓪꓴ ꓥ ꓟꓲ ꓬꓰ-ꓧꓳ-ꓧꓪ ꓟꓲ ꓔꓯ ꓪꓽ ꓪꓴꓽ ꓘꓴˍ ꓔꓯ ꓬꓲ-ꓢꓷ-ꓡꓰ ꓪ ꓔꓲ ꓥ ꓠꓬ ꓬꓴ-ꓓ ꓡ ꓞꓳ ꓐꓴ ꓬꓲ-ꓢꓷ-ꓡꓰ ꓐꓴ ꓑ ꓫꓬꓼ ꓐꓴ ꓟꓽ ꓐ ꓡ ꓟ ꓔꓯ ꓬꓲ ꓡꓰ ꓢꓰꓼ ꓪ ꓡꓰꓳ꓿ ꓝꓮꓲ ꓟꓽ ꓞꓲ ꓐ-ꓕꓲ-ꓟꓲ-ꓪꓴ ꓕꓱ ꓟ ꓥ ꓟꓲ ꓬꓲ ꓠꓯꓸꓼ ꓗꓪ ꓮꓽ ꓟ ꓡꓰ ꓬꓲꓼ ꓙ ꓟꓽ ꓠꓹ ꓟ ꓕꓱ ꓟ ꓔꓯ ꓬꓰ-ꓢꓴ ꓡꓰ ꓬꓲ ꓔꓯ ꓫꓬꓹ ꓖꓶ ꓗꓷꓳ꓿ ꓬꓰ-ꓢꓴ ꓗꓪ ꓐꓰ ꓬꓲ ꓠꓬꓲ ꓟꓳꓻ ꓡꓳ꓿ ꓝꓮꓲ ꓕꓲ ꓣꓳ ꓞꓲ ꓠꓬꓲꓽ ꓘꓳꓼ ꓢꓲꓽ ꓢꓲꓽ ꓣꓵ ꓢꓲ ꓬꓲ ꓠꓻ ꓫꓬꓹ ꓒ ꓮꓽ ꓟꓯꓸ ꓔꓯ ꓫꓬꓹ ꓗꓷꓳ꓿ ꓬꓲ ꓒꓴ ꓡꓰ ꓮꓽ ꓘꓶꓸ ꓖꓴ ꓣꓳ ꓖꓳ ꓡꓱ ꓗꓷ ꓪ ꓜꓲ ꓠ ꓡ ꓡꓳ꓿ ꓕꓱ ꓟ ꓠꓽ ꓠꓲ ꓮꓽ ꓘꓪ ꓙꓳˍ ꓥ ꓐꓯ ꓕꓯ ꓟꓽ ꓘꓳ ꓕꓳ 5 ꓕꓱ 34 ꓗꓪ ꓙꓳˍ꓿ ꓖꓳ ꓕꓯ ꓬꓲ ꓠꓽ ꓠꓲ ꓪ ꓜꓲ ꓠ ꓡ ꓟ ꓑꓶꓸ ꓓꓴ ꓥꓪ ꓐꓳ ꓶ ꓥꓪ ꓢꓷꓸ ꓠꓲꓹ ꓟꓲ ꓠꓯ ꓗꓪ ꓬꓲꓻ ꓙ ꓐ ꓡꓳꓹ ꓫꓵꓽ ꓔꓯ ꓪꓽ ꓪꓴꓽ ꓟꓽ ꓘꓳꓹ ꓗꓹꓳ꓿ ꓕꓱ ꓡꓱ ꓔꓲ ꓗ ꓡꓳ ꓫꓬꓼ ꓠꓲ ꓖꓯ ꓢꓲ ꓒꓽ ꓬꓰ-ꓢꓴ ꓮꓸ ꓓꓴꓽ ꓙꓽ ꓟꓶ ꓟꓶ ꓟꓲꓽ ꓬꓰˍ ꓟ ꓖꓯ ꓕꓱ ꓠꓬꓽ ꓥꓳ꓿ ꓬꓲ ꓔꓯ ꓔꓲ ꓖꓰ ꓓꓴ ꓥꓳ꓿ ꓮꓸ ꓫꓵ ꓑꓶꓸ ꓓꓴ ꓬꓲ ꓪꓽ ꓖꓰ ꓟꓽ ꓠ꓿ ꓬꓲ ꓪꓴꓸ ꓘꓪ ꓠꓽ ꓠꓲ ꓬꓲ ꓔꓯ ꓖꓰ ꓖꓶ ꓟꓽ ꓖꓰ ꓝꓲ ꓡ꓿ ꓥ ꓠꓬ ꓧꓳꓽ ꓪꓴꓸ ꓟꓴ ꓢꓴ ꓙꓵꓽ ꓢꓴ ꓕꓲ ꓣꓳ ꓣꓳ ꓔꓯ ꓥ ꓔꓯ ꓢꓲ ꓒꓽ ꓬꓰ-ꓢꓴ ꓚ ꓧꓳꓽ ꓡꓰ ꓐꓯ ꓓꓽ ꓟ ꓧꓳꓽ ꓡ꓿ ꓬꓲ ꓠꓽ ꓠꓲ ꓐꓯ ꓞꓶꓽ ꓟꓶꓽ ꓗꓪ ꓡꓰ ꓪꓴꓸ ꓡꓰ ꓫꓵꓽ ꓝꓴꓲ ꓙꓳ ꓢꓴ ꓔꓯ ꓠꓽ ꓠꓲ ꓐꓯ ꓞꓶꓽ ꓟꓶꓽ ꓗꓪ ꓠꓻ ꓫꓵꓽ ꓙꓳ ꓢꓴ ꓔꓯ ꓠꓽ ꓠꓲ ꓠꓴ ꓥꓪ ꓟꓽ ꓓ꓿ ꓖꓳ ꓟ ꓑꓶꓸ ꓓꓴ ꓠꓲ ꓬꓲ ꓠꓽ ꓠꓲ ꓟꓽ ꓪꓳꓹ ꓬꓲ ꓠꓲꓽ ꓟ ꓘꓴꓽ ꓗꓪ ꓐꓰ ꓬꓰ-ꓢꓴ ꓠꓲ ꓥꓪ ꓔꓯ ꓓꓻ ꓡꓰ ꓝꓲˍ ꓥꓳ ꓙꓵꓽ ꓢꓲ ꓞꓳ ꓜꓴꓻ ꓗꓪ ꓑꓴ ꓖꓶ ꓫꓵꓽ ꓮ ꓡꓲ ꓟ ꓠꓲ ꓢꓰꓼ ꓡꓰ ꓢꓰꓼ ꓡ ꓝꓲ ꓐꓯ ꓢꓲ ꓑꓴ ꓖꓶ ꓕꓯ ꓬꓰ-ꓢꓴ ꓔꓯ ꓬꓲ ꓐꓯ ꓞꓶꓽ ꓟꓶꓽ ꓗꓪ ꓫꓱꓹ ꓟꓶ ꓕꓽ ꓓꓻ ꓡꓰˍ ꓥꓳ꓿ ꓙꓲˍ ꓟ ꓑꓶꓸ ꓓꓴ ꓫꓱꓹ ꓟꓶ ꓡꓰꓳ꓿ ꓫꓱꓹ ꓟꓶ ꓡꓰ ꓕꓯ ꓬꓲ ꓠꓻ ꓓꓴ ꓞꓼ ꓓꓻ ꓡꓰˍ ꓟ ꓬꓲ ꓚꓲ ꓛꓬ ꓢꓷꓸ ꓡꓰꓳ꓿ ꓖꓳ ꓕꓯ ꓬꓰ-ꓢꓴ ꓪꓽ ꓠꓬꓲˍ ꓟ ꓓꓳ ꓬꓰˍ ꓟ ꓮ ꓟꓯꓹ ꓟꓽ ꓢꓷꓸ ꓔ꓾ ꓬꓰ-ꓢꓴ ꓚꓲ ꓛꓬ ꓢꓷꓸ ꓔ꓿ ꓕꓱ ꓕꓲ ꓣꓳ ꓟ ꓬꓲ ꓙꓵꓻ ꓠꓲꓹ ꓡꓰ ꓬꓰ-ꓢꓴ ꓬꓲ ꓪꓽ ꓠꓬꓲˍ ꓟ ꓮꓸ ꓔꓲꓸ ꓤ ꓙꓵꓻ ꓓꓳ ꓖꓳ꓿ ꓖꓳ ꓕꓯ ꓥꓪ ꓔꓯ ꓮꓽ ꓟ ꓫꓱꓽ ꓥ ꓐꓯ ꓕꓽ ꓬꓰ-ꓢꓴ ꓡꓰ ꓒꓲ-ꓕꓱ ꓡꓰ ꓮ ꓠꓹ ꓟ ꓒꓳꓹ ꓞꓳ ꓜꓴꓻ ꓞꓳ ꓟꓯꓼ ꓕꓲ ꓠꓬꓲ ꓠꓬꓽ ꓓꓴ ꓠꓴ ꓔꓯ ꓖꓶ ꓮ ꓡꓲ ꓟ ꓬꓲ ꓫꓱꓽ ꓠꓴ ꓔꓯ ꓫꓱꓹ ꓢꓴ ꓙꓵꓽ ꓢꓴ ꓠꓴ ꓔꓯ ꓜꓱꓽ ꓢꓴ ꓐꓯ ꓖꓴ ꓟꓽ ꓓ ꓟ ꓐꓯ ꓕꓽ ꓟꓽ ꓥ꓿ ꓕꓲ ꓣꓳ ꓫꓱꓽ ꓔ ꓥ꓾ ꓕꓲ ꓣꓳ ꓫꓱꓽ ꓥ ꓐꓯ ꓕꓯ ꓤ ꓟꓶ ꓤ ꓖꓳ ꓟ ꓠꓽ ꓠꓲ ꓟꓽ ꓪꓳꓹ ꓠꓬꓲ ꓟꓽ ꓠꓳ꓿ ꓫꓵꓻ ꓙ ꓟꓶ ꓙ ꓡꓳ ꓥꓪ ꓥꓳ꓿ ꓥꓪ ꓠꓽ ꓕꓲ ꓡꓰ ꓕꓲ ꓔꓳꓸ ꓫꓵꓽ ꓕꓲ ꓣꓳ ꓥ꓿ ꓪꓴꓸ ꓡꓰ ꓖꓶ ꓬꓰ-ꓢꓴ ꓔꓯ ꓥꓪ ꓙꓵꓻ ꓠꓲꓹ ꓙꓵꓻ ꓢꓲ ꓕꓲ ꓡꓰ ꓫꓱꓹ ꓕꓯ ꓓꓻ ꓡꓰꓳ꓿ ꓕꓲ ꓐꓯ ꓕꓯ ꓬꓰ-ꓢꓴ ꓠꓬ ꓡꓰ ꓐꓯ ꓖꓶ ꓮꓸ ꓟꓬꓱꓽ ꓧꓪ ꓧꓪ ꓖꓰ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓠꓲꓹ ꓠꓹ ꓟ ꓬꓲꓼ ꓤ ꓤ ꓐꓴ ꓙꓵꓻ ꓠꓲꓹ ꓕꓲ ꓟ ꓮꓽ ꓘꓶꓸ ꓣꓱꓽ ꓬꓯꓼ ꓥ꓿ ꓟꓲ ꓟꓲ ꓣꓳ ꓠꓯꓸꓼ ꓗꓪ ꓙꓳˍ ꓟ ꓙꓵꓻ ꓠꓲꓹ ꓕꓲ ꓟ ꓠꓽ ꓠꓲ ꓮ ꓡꓲ ꓥ ꓢꓶꓽ ꓙꓵꓻ ꓠꓽ ꓙꓳ ꓪꓽ ꓖꓶ ꓘꓴ ꓮ ꓡꓲ ꓥ ꓢꓶꓽ ꓔꓯ ꓥꓳꓽ ꓟꓲꓽ ꓟꓽ ꓙꓳ ꓫꓵꓽ ꓕꓲ ꓣꓳ ꓐꓯ ꓡꓰ ꓟꓽ ꓥ ꓕꓲ ꓘꓪ ꓠꓽ ꓠꓲ ꓮ ꓕꓯ ꓥ ꓟꓲꓽ ꓟ ꓠꓽ ꓠꓬꓲ ꓦꓴ ꓫꓵꓽ ꓮ ꓡꓲ ꓥ ꓢꓶꓽ ꓪꓴꓸ ꓖꓬ ꓫꓵꓽ ꓥꓪꓽ ꓞꓲ ꓥꓪꓽ ꓞꓲ ꓠꓯ ꓪꓴ-ꓢ ꓐꓯ ꓘꓶꓽ ꓗꓪ ꓠꓳꓹ ꓡꓰ ꓠꓽ ꓟꓽ ꓐꓯˍ ꓟ ꓬ-ꓗꓴ ꓕꓳ ꓗꓪ ꓖꓶ ꓙꓵꓻ ꓟꓶ ꓬꓰꓳ ꓐꓰ ꓘꓴ ꓙꓵꓻ ꓐꓱ ꓫꓵꓽ ꓠꓴ ꓙꓵꓻ ꓖꓶ ꓕꓯ ꓪꓴ-ꓢ ꓡꓰ ꓓꓰꓽ ꓖꓶ ꓕꓯ ꓟꓶ ꓡꓰꓳ꓿ ꓮ ꓓꓯ ꓥ ꓐꓯ ꓕꓽ ꓖꓶ ꓢꓴ ꓟ ꓠꓯ ꓪꓴ-ꓢ ꓢꓲ ꓥ ꓟ ꓑꓶꓸ ꓓꓴ ꓬꓲ ꓙꓵꓽ ꓟ ꓟꓽ ꓛꓵꓽ ꓢꓲ ꓠꓴ ꓪꓴ-ꓢ ꓬꓲ ꓙꓵꓽ ꓔꓯ ꓠꓽ ꓢꓷꓸ ꓟꓽ ꓐ ꓡ ꓟꓽ ꓥ꓿ ꓪꓴ-ꓢ ꓬꓲ ꓙꓵꓽ ꓕꓲ ꓟ ꓠꓽ ꓠꓬ ꓮꓽ ꓟ ꓔꓯ ꓟꓽ ꓟꓸ ꓖꓶ ꓔ꓿ ꓢꓲ ꓒꓽ ꓬꓰ-ꓢꓴ ꓠꓲ ꓥꓪ ꓡꓰ ꓟꓽ ꓢꓷꓸ ꓮꓽ ꓐꓽ ꓡꓰ ꓢꓷꓸ ꓥ ꓕꓲ ꓐꓱ ꓮ ꓟ ꓑꓶꓸ ꓓꓴ ꓠꓲ ꓣꓳ ꓠꓽ ꓠꓲ ꓓꓰꓽ ꓓꓴ ꓟ ꓙꓵꓻ ꓠꓲꓹ ꓗꓪ ꓚꓳ ꓙꓵꓻ ꓠꓲꓹ ꓗꓪ ꓚꓳ ꓧꓪ ꓓꓴ ꓟ ꓕꓲ ꓟ ꓣꓳ ꓠꓯꓸꓼ ꓗꓪ ꓙꓳ ꓠꓴ ꓟ ꓤ ꓟꓶ ꓤ ꓕꓱ ꓕꓲ ꓣꓳ ꓗꓪ ꓐꓰ ꓣꓳ ꓡꓳ ꓢꓷ ꓪ ꓓꓽ ꓡꓳ ꓟꓽ ꓥ꓿ ꓪꓴꓸ ꓡꓰ ꓠꓬꓲ ꓣꓳ ꓠꓯꓸꓼ ꓗꓪ ꓙꓳˍ ꓟ ꓥ ꓦ ꓓꓴ ꓕꓱ ꓟ ꓠꓽ ꓠꓲ ꓠꓲꓸ ꓐꓯꓼ ꓠꓽ ꓠꓲ ꓟꓽ ꓓ꓿ ꓪ ꓔꓲ ꓓ-ꓪꓵ ꓥ ꓟꓲ ꓓ-ꓪꓵ ꓥ ꓟꓲ ꓬꓲꓻ ꓧꓪꓽ ꓟꓲ ꓗꓪ ꓐꓰ ꓧꓪꓸ ꓡꓰˍ꓿ ꓐ-ꓕꓲ-ꓟꓲ ꓪꓽ ꓐꓰ ꓤ ꓟꓶ ꓤ ꓕꓲ ꓣꓳ ꓟ ꓥ ꓟꓲ ꓬꓰ-ꓢꓴ ꓟꓲ ꓗꓪ ꓐꓰ ꓧꓪꓸ ꓡꓰˍ꓿ ꓪꓴ-ꓢ ꓟꓲ ꓗꓪ ꓐꓰ ꓡꓰ ꓥꓳ ꓐꓯ ꓠꓴ ꓣꓳ ꓡꓳꓸ ꓟꓳ꓿ ꓝꓸ ꓢꓲ ꓣꓳ ꓪ ꓔꓲ ꓓ-ꓪꓵ ꓔꓯ ꓟꓳꓸ ꓝꓸ ꓢꓲ ꓣꓳ ꓕꓲ ꓟ ꓔꓲ ꓪꓴꓸ ꓡꓰ ꓢꓳ ꓙ ꓡꓯꓽ ꓘꓳ ꓠꓲꓹ ꓫꓵ ꓢꓲ ꓥ ꓟꓽ ꓥ꓿ ꓪ ꓔꓲ ꓓ-ꓪꓵ ꓕꓱ ꓟ ꓠꓽ ꓠꓲ ꓪꓴ-ꓢ ꓡꓰ ꓟꓲ ꓞꓶꓻ ꓟꓲ ꓔꓳꓸ ꓫꓵꓽ ꓔꓯ ꓠꓽ ꓠꓲ ꓬꓲ ꓠꓯ ꓟꓽ ꓗꓪ ꓮꓸ ꓫꓵ ꓡꓰ ꓟꓽ ꓒꓵꓽ ꓟꓽ ꓚꓬ ꓡꓰ ꓟꓽ ꓐꓯ ꓐꓷ꓿ ꓮꓽ ꓘꓶꓸ ꓞꓳ ꓒꓴ ꓫꓵꓽ ꓕꓲ ꓣꓳ ꓥ ꓐꓷ ꓟꓽ ꓥ꓿ ꓕꓱ ꓟ ꓣꓳ ꓔꓯ ꓢꓳ ꓓꓴ ꓙꓳ ꓣꓳ ꓟꓲ ꓠꓬꓲ ꓟꓲ ꓠꓯ ꓗꓪ ꓢꓯꓸ ꓔꓬ ꓕꓽ ꓣꓳ ꓞꓳ ꓤ ꓬꓰ ꓔꓬ ꓕꓽ ꓠꓯ ꓟꓽ ꓥ꓿ ꓟꓽ ꓑꓶꓸ ꓬꓰ ꓢꓲ ꓕꓽ ꓮꓸ ꓫꓵ ꓑꓶꓸ ꓓꓴ ꓐꓯ ꓕꓽ ꓞꓳ ꓤ ꓠꓽ ꓠꓲ ꓖꓯ ꓐꓲ ꓜꓲꓼ ꓢ ꓡꓰ ꓟꓯꓸ ꓟꓽ ꓠꓬꓹ ꓖꓯ ꓢꓳ-ꓡꓳ ꓖꓶ ꓠꓲ ꓪꓴ-ꓢ ꓐꓯ ꓘꓶꓽ ꓟ ꓕꓲ ꓐꓶꓽ ꓕꓲ ꓐꓶꓽ ꓡꓰ ꓕꓲ ꓐꓶꓽ ꓕꓲ ꓐꓶꓽ ꓡꓰ ꓠ ꓡꓳꓸ ꓔ꓿ ꓪꓴꓸ ꓡꓰ ꓖꓶ ꓬꓲ ꓛꓲ ꓟ ꓬꓲ ꓔꓯ ꓢꓳ ꓡ ꓠꓴ ꓟ ꓓ-ꓪꓵ ꓢꓷꓸ ꓔ꓿ ꓪꓴꓸ ꓡꓰ ꓖꓶ ꓠꓲ ꓬꓲ ꓚꓳ ꓒꓯꓹ ꓟ ꓑ ꓕꓲ ꓟ ꓠꓬ ꓡꓰ ꓐꓯˍ ꓐꓯ ꓕꓽ ꓬꓰ ꓘꓴꓽ ꓗꓪ ꓚꓬ ꓠꓬꓲ ꓠꓬꓲ ꓕꓽ ꓟꓽ ꓵ ꓵ ꓐꓯ ꓖꓬ ꓠꓲ ꓥ꓿ 1 ꓢ-ꓟꓴ-ꓬꓲ ꓕꓳ 24 ꓕꓱ ꓗꓪ ꓚꓳ ꓖꓳ ꓐꓳ ꓙꓳ꓿ ꓪ ꓔꓲ ꓓ-ꓪꓵ ꓕꓱ ꓟ ꓠꓽ ꓬꓲ ꓟꓯꓼ ꓐꓴ ꓐꓰ ꓬꓰ ꓘꓴꓽ ꓗꓪ ꓠꓬꓹ ꓕꓽ ꓢꓳ-ꓡꓳ ꓕꓱ ꓟ ꓬꓲ ꓟꓯꓼ ꓡꓰ ꓧꓳꓽ ꓢꓲ ꓠꓲ ꓢꓰꓼ ꓡ ꓕꓽ ꓪ ꓔꓲ ꓓ-ꓪꓵ ꓐꓴ ꓠꓽ ꓠꓲ ꓓ-ꓪꓵ ꓐꓴ ꓠꓽ ꓬꓰ ꓘꓴꓽ ꓗꓪ ꓚꓬ ꓠꓬꓲ ꓟ ꓗꓪ ꓔꓲ ꓢꓳ-ꓡꓳ ꓕꓱ ꓟ ꓠꓽ ꓠꓲ ꓫꓱ ꓖꓰ ꓠꓽ ꓟ ꓗꓪ ꓡ ꓐꓷ꓿ ꓪꓴꓸ ꓕꓯ ꓪꓴꓸ ꓘꓪ ꓬꓲ ꓮꓸ ꓫꓵ ꓟꓽ ꓙꓽ ꓟꓶ ꓠꓲ ꓫꓱ ꓖꓰ ꓡ ꓫꓵ꓿ ꓪꓴꓸ ꓕꓯ ꓓ-ꓪꓵ ꓬꓲ ꓚꓳ ꓒꓯꓹ ꓠꓯ ꓐꓯ ꓐꓯ ꓕꓽ ꓕꓯ ꓓ-ꓪꓵ ꓠꓴ ꓔꓯ ꓛꓴꓽ ꓙꓳ ꓢꓴ ꓬꓲ ꓧꓪꓽ ꓠꓲ ꓠꓴ ꓡꓯꓼ ꓒꓯꓹ ꓡꓯꓼ ꓙꓱ ꓡꓳ꓿ ꓕꓱ ꓟ ꓥꓳ ꓔꓯ ꓪꓴ-ꓢ ꓐꓯ ꓘꓶ ꓕꓲ ꓐꓯ ꓥꓳ ꓔꓯ ꓕꓱ ꓡꓴ ꓗꓹ ꓕꓲ ꓐꓰ ꓮ ꓕꓽ ꓬꓲ ꓖꓶ ꓬꓲ ꓐꓯ ꓞꓲꓽ ꓟꓶ ꓪ ꓢꓲ ꓕꓲ ꓠꓶꓸ ꓤ ꓓꓶ ꓐꓷˍ꓿ ꓪꓴꓸ ꓔ ꓳ ꓟ ꓠꓲ ꓡꓰ ꓬꓲ ꓠꓬꓲ ꓟꓽ ꓙꓵꓽ ꓙꓳ ꓠꓲꓹ ꓟ ꓫꓸ ꓟ ꓮ ꓡꓲ ꓗꓷ ꓓꓶ ꓜꓳꓽˍ ꓟꓲ ꓮ ꓟꓶ ꓥ ꓕꓱ ꓡꓱ ꓟꓽ ꓬꓰ ꓠꓹ ꓟ ꓐꓯ ꓢꓲ ꓪꓴ-ꓢ ꓟꓲꓽ ꓙꓬ ꓗꓪ ꓬꓲ ꓪꓴꓽ ꓙꓱˍ ꓫꓵ꓿ ꓬꓲ ꓕꓱ ꓡꓱ ꓟꓽ ꓬꓰ ꓮꓸ ꓫꓵ ꓑꓶꓸ ꓓꓴ ꓐꓯ ꓔꓯ ꓪꓴ-ꓢ ꓡꓰ ꓟꓲ ꓞꓶꓻ ꓟꓲ ꓔꓳꓸ ꓫꓵꓽ ꓔꓯ ꓥꓪ ꓟꓽ ꓡꓯꓼ ꓡꓴ꓿ ꓬꓲ ꓔꓯ ꓟꓸ ꓙꓽ ꓙꓲꓽ ꓙꓳˍ ꓖꓶ ꓪꓴ-ꓢ ꓡꓰ ꓟꓸ ꓙꓽ ꓝꓲ ꓟꓴ ꓥꓪ ꓡꓰ ꓬꓰ ꓢꓲ ꓐꓯ ꓢꓲ ꓠꓲ ꓬꓲ ꓠꓽ ꓠꓲ ꓟꓽ ꓡꓯꓼ ꓡꓴ ꓐꓷ ꓟꓽ ꓥ꓿ ꓕꓱ ꓟ ꓠꓽ ꓠꓲ ꓮ ꓗꓪ ꓙꓳ ꓢꓷ ꓪ ꓓꓻ ꓐꓯ ꓔ ꓢꓳ-ꓡꓳ ꓝꓲ ꓓꓴ ꓒꓳ-ꓡꓳ ꓒꓬꓱꓼ ꓡ ꓢꓴ ꓢꓳ-ꓡꓳ ꓔꓯ ꓡꓳꓸ ꓠꓬꓲ ꓙꓲ-ꓢꓴ ꓢꓲ ꓤ ꓔꓯ ꓮꓽ ꓘꓶꓸ ꓗꓪ ꓗꓸ ꓧꓪ ꓫꓵꓽ ꓥ ꓬꓲ ꓠꓽ ꓠꓲ ꓪꓴꓸ ꓡꓰ ꓖꓶ ꓔ-ꓟ-ꓢꓷ ꓙ ꓖꓴ ꓗꓪ ꓟꓲꓽ ꓟꓲ ꓢꓶꓸ ꓟꓽ ꓞꓲ ꓡꓯꓹ ꓟ ꓡꓰ ꓬꓲ ꓔꓯ ꓟꓬ ꓢꓶꓽ ꓗꓪ ꓕꓲ ꓗꓹ ꓔꓯ ꓠꓴ ꓟꓽ ꓥ ꓕꓲ ꓐꓯ ꓔꓯ ꓥꓪ ꓠꓽ ꓠꓴ ꓡꓰ ꓗꓸ ꓧꓪ ꓔꓬ ꓟ ꓬꓰ-ꓢꓴ ꓥꓳ ꓕꓲ ꓐꓱ ꓫꓵ꓿ ꓖꓶ ꓬꓰ-ꓢꓴ ꓔꓯ ꓟꓽ ꓗꓸ ꓧꓪ ꓠꓬ ꓙꓲ-ꓢꓴ ꓢꓲ ꓤ ꓐꓴ ꓔꓯ ꓬꓰ-ꓢꓴ ꓔꓯ ꓙꓵꓻ ꓔꓬ ꓢꓴ ꓬꓲ ꓟꓲ ꓔꓯ ꓙꓵꓻ ꓣꓷꓠꓸ ꓔꓬ ꓢꓴ ꓔꓯ ꓗꓸ ꓧꓪ ꓔꓬ ꓕꓽ ꓮ ꓡꓲ ꓗꓷ ꓬꓰ ꓬꓲ ꓢꓲ ꓒꓽ ꓟ ꓔꓯ ꓤꓰꓼ ꓬꓰ ꓐꓷ꓿ ꓠꓬꓲꓸ ꓠꓬꓲ ꓓ-ꓪꓵ ꓠꓽ ꓠꓲ ꓕꓱ ꓟ ꓔꓯ ꓢꓷꓸ ꓔ ꓫꓵꓽ꓿ ꓪꓴ-ꓢ ꓡꓰ ꓟꓲ ꓞꓶꓻ ꓟꓲ ꓔꓳꓸ ꓫꓵꓽ ꓔꓯ ꓠꓽ ꓥ ꓠꓽ ꓟꓽ ꓡꓴ꓿ ꓬꓲ ꓔꓯ ꓟꓲ ꓞꓶꓻ ꓟꓲ ꓢꓴ ꓬꓲ ꓢꓲ ꓒꓽ ꓥꓪ ꓦ ꓡꓱ ꓔꓬ ꓟ ꓪꓴ-ꓢ ꓔꓯ ꓤꓰꓼ ꓥ ꓐꓽ ꓔꓯ ꓤꓰꓼ ꓥ ꓟꓽ ꓬꓲ ꓕꓱ ꓡꓱ ꓢꓷꓸ ꓫꓵꓽ꓿ ꓪꓴꓸ ꓡꓰ ꓠꓬꓲ ꓣꓳ ꓧꓪꓸ ꓛꓲ ꓓꓴ ꓮꓽ ꓘꓶꓸ ꓙꓳˍ ꓡꓳ꓿ ꓪꓴꓸ ꓡꓰ ꓠꓬꓲ ꓕꓲ ꓖ ꓕꓲ ꓧꓪꓹ ꓕꓽ ꓣꓳ ꓛꓳ ꓣꓳ ꓦ ꓡꓱ ꓚꓳ ꓒꓯꓹ ꓣꓳ ꓠꓲ ꓟꓽ ꓒꓵꓽ ꓟꓽ ꓚꓬ ꓐꓯ ꓡꓯꓽ ꓘꓳ ꓕꓱ ꓡꓱ ꓗꓷ ꓡꓰˍ ꓟ ꓕꓱ ꓟ ꓥ ꓟꓲ ꓬꓲ ꓔꓯ ꓐꓯ ꓔꓬ ꓟ ꓟꓽ ꓥ ꓐꓷ꓿ ꓬꓲ ꓔꓯ ꓚꓰꓼ ꓢꓴ ꓪꓴ-ꓢ ꓔꓯ ꓬꓲ ꓔꓯ ꓢꓯꓸ ꓔꓬ ꓝꓲ ꓢꓴ ꓢꓯꓼ ꓟꓬ ꓢꓲ ꓒꓽ ꓔꓯ ꓐꓯ ꓤꓯꓼ ꓟ ꓣꓳ ꓡꓳꓸ ꓢꓷ ꓪ ꓡꓳ ꓐꓯ ꓟ ꓣꓳ ꓕꓱ ꓡꓳꓸ ꓟꓳ ꓡꓳ꓿ ꓝꓮꓲ ꓕꓲ ꓟ ꓓ-ꓪꓵ ꓠꓯꓸꓼ ꓗꓪ ꓙꓳˍ ꓟ ꓬꓲ ꓫꓱꓹ ꓮꓽ ꓟꓯꓹ ꓙꓳˍ ꓡꓰ ꓖꓶ ꓮ ꓟꓶ ꓕꓲ ꓟ ꓐꓯ ꓢꓯꓼ ꓠꓲ ꓓ-ꓪꓵ ꓕꓱ ꓟ ꓠꓽ ꓠꓲ ꓘꓶꓽ ꓫꓵꓼ ꓔꓯ ꓮꓽ ꓘꓶꓸ ꓒꓴꓽ ꓛꓳˍ ꓐꓷ꓿ ꓕꓲ ꓡꓳꓸ ꓟꓳ ꓕꓱ ꓟ ꓠꓽ ꓠꓲ ꓮ ꓗꓪ ꓙꓳˍ ꓥ ꓐꓯ ꓕꓽ 2 ꓢ-ꓟꓴ-ꓬꓲ ꓕꓳ ꓶ 9 ꓕꓱ 7 ꓝꓲ ꓗꓪ ꓡꓳꓸ ꓠꓬꓲ ꓕꓯ ꓣꓳ ꓡꓳꓸ ꓟꓳ꓿ 1 ꓢ-ꓟꓴ-ꓬꓲ ꓕꓳ ꓶ 20 ꓕꓱ 13, 14, 15 ꓗꓪ ꓡꓳꓸ ꓠꓬꓲ ꓕꓯ ꓡꓳꓸ ꓟꓳ꓿ ꓕꓱ ꓟ ꓠꓽ ꓠꓲ ꓬꓳ-ꓠ-ꓔ ꓢꓳ-ꓡꓳ ꓬꓲ ꓤ ꓬꓳ-ꓠ-ꓔ ꓕꓱ ꓟ ꓐꓰ ꓬꓲ ꓘꓶꓽ ꓫꓵꓼ ꓬꓲ ꓔ ꓫꓵꓽ꓿ ꓓ-ꓪꓵ ꓠꓴ ꓠꓽ ꓮ ꓡꓲ ꓖꓶ ꓓꓯ ꓡ ꓥꓳ꓿ ꓠꓴ ꓠꓽ ꓮ ꓡꓲ ꓖꓶ ꓪꓴ-ꓢ ꓡꓰ ꓠꓴ ꓔꓯ ꓪ ꓔꓲ ꓛꓲ ꓔꓴ ꓡ ꓥꓳ꓿ ꓳ ꓡꓱ ꓠꓲ ꓥꓪ ꓔꓯ ꓕꓼ ꓟꓲ ꓡꓰ ꓟ ꓥꓪ ꓫꓵꓽ ꓥꓪ ꓧꓪ ꓔꓯ ꓕꓼ ꓟꓲ ꓡꓰ ꓓ-ꓪꓵ ꓔꓯ ꓬꓲ ꓕꓱ ꓡꓱ ꓘꓶꓽ ꓫꓵꓼ ꓬꓲ ꓔ ꓫꓵꓽ꓿ ꓖꓳ ꓕꓽ ꓕꓲ ꓠꓬꓲ ꓙꓳˍ ꓕꓽ ꓓ-ꓪꓵ ꓪ ꓔꓲ ꓓ-ꓪꓵ ꓠꓽ ꓪ ꓔꓲ ꓒ ꓟ ꓒꓬꓱꓼ ꓡꓳ꓿ ꓢꓳ-ꓡꓳ ꓐꓴ ꓕꓲ ꓦꓬꓼ ꓙꓵꓽ ꓫꓴꓳ꓾ ꓬꓳ-ꓠ-ꓔ ꓖꓶ ꓫꓴꓳ꓿ ꓕꓱ ꓗꓷ ꓡꓰ ꓕꓯ ꓬꓳ-ꓠ-ꓔ ꓬꓲ ꓤ ꓓ-ꓪꓵ ꓢꓳ-ꓡꓳ ꓡꓲ ꓑꓸ ꓟꓲ-ꓩꓲ-ꓐꓳ-ꓫꓲ ꓕꓲ ꓣꓳ ꓤ ꓬꓲ ꓠꓽ ꓠꓲ ꓬꓲ ꓔꓯ ꓟꓯꓻ ꓞꓲ ꓖꓶ ꓢꓲ ꓠꓲ ꓬꓲ ꓔꓯ ꓬꓲ ꓞꓳ ꓤ ꓟ ꓠꓲ ꓟꓯꓻ ꓞꓲ ꓖꓶ ꓢꓲ ꓛꓲ ꓫꓳꓸ ꓗꓷ ꓡꓰ ꓫꓵꓽ꓿ ꓟꓲ-ꓩꓲ-ꓐꓳ-ꓫꓲ ꓕꓲ ꓕꓲ ꓣꓳ ꓟ ꓬꓲ ꓫꓵꓽ ꓬꓲ ꓟꓽ ꓠ ꓬꓲ ꓔꓯ ꓮ ꓗꓪ ꓖꓲ ꓡꓰ ꓧꓳꓽ ꓚꓳ ꓠ ꓔꓳꓸ ꓫꓵꓽ ꓕꓲ ꓣꓳ ꓮ ꓠꓬ ꓐꓷˍ꓿ ꓳ ꓔꓯ ꓬꓲ ꓔꓯ ꓖꓶ ꓮ ꓡꓲ ꓔ ꓢꓲ ꓚꓰ ꓦ ꓥ ꓐꓯ ꓕꓽ ꓬꓲ ꓔꓯ ꓖꓶ ꓕꓲ ꓠꓬꓲ ꓠꓬꓲ ꓢꓲ ꓖꓶ ꓮ ꓫꓵꓸ ꓟꓽ ꓕꓴ ꓪꓴꓸ ꓠꓬꓲ ꓢꓲ ꓖꓶ ꓐꓯ ꓧꓪ ꓗꓴ ꓠꓯꓸ ꓟꓽ ꓢꓰꓼ ꓐꓷ ꓫꓵꓽ꓿ ꓟꓶ ꓥ ꓕꓽ ꓠꓽ ꓪ ꓔꓲ ꓕꓲ ꓣꓳ ꓓꓯ ꓡ ꓕꓽ ꓬꓲ ꓫꓵꓽ ꓕꓲ ꓧꓪ ꓕꓲ ꓮꓽ ꓙꓵ ꓢꓰꓼ ꓟ ꓬꓲ ꓡꓲꓽ ꓙꓳˍ ꓫꓵꓽ꓿ ꓕꓲ ꓪꓯꓹ ꓟꓽ ꓝꓲ ꓦ ꓡ꓿ ꓮ ꓔ ꓥ ꓐꓯ ꓖꓳ ꓟ ꓔꓳ ꓡ ꓢꓲ ꓒꓳꓹ ꓔꓳ ꓡ ꓟ ꓔꓯ ꓗꓳ ꓚꓱꓹ ꓠꓬꓲ꓿ ꓪꓴꓸ ꓡꓰ ꓟꓲ-ꓩꓲ-ꓐꓳ-ꓫꓲ ꓕꓲ ꓕꓲ ꓣꓳ ꓟ ꓠꓽ ꓠꓲ ꓪꓴꓸ ꓡꓰ ꓔꓬ ꓐꓯ ꓕꓯ ꓓ-ꓪꓵ ꓪ ꓔꓲ ꓒ ꓟ ꓒꓬꓱꓼ ꓡ ꓕꓽ ꓚꓲ ꓚ ꓡ ꓕꓽ ꓬꓳ-ꓠ-ꓔ ꓤ ꓔꓯ ꓚꓲ ꓚ ꓟꓶ ꓕꓽ ꓘꓴ ꓔꓯꓹ ꓡꓯ ꓐꓯ ꓢꓲ ꓬꓲ ꓔꓯ ꓬꓲ ꓑ ꓠꓲꓹ ꓫꓵꓸ ꓡꓯꓼ ꓪ ꓙꓵ ꓬꓲ ꓔꓯ ꓖꓶ ꓢꓲ ꓓ-ꓪꓵ ꓐꓰ ꓕꓲ ꓡꓰ ꓕꓲ ꓪꓺꓼ ꓢ ꓡ ꓕꓲ ꓟ ꓗꓪ ꓓꓰ ꓜꓽ ꓠꓹ ꓟ ꓓ-ꓪꓵ ꓐꓰ ꓕꓲ ꓞꓲꓼ ꓔꓬ ꓬꓲ ꓠꓹ ꓟ ꓬꓲ ꓔꓯ ꓐꓯ ꓖꓶ ꓡꓳ꓿ ꓮ ꓠꓬꓲ ꓗꓹ ꓛꓲ ꓓꓴ ꓙꓳ꓿ ꓠꓲꓹ ꓠꓴ ꓟ ꓬꓲꓼ ꓤ ꓤ ꓐꓴ ꓬꓳ-ꓠ ꓧꓪꓽ ꓙꓳ ꓫꓴꓽ ꓙꓳ ꓢꓴ ꓥꓳ꓾ ꓮꓸ ꓫꓵ ꓟꓽ ꓐ ꓡ ꓢꓴ ꓥꓳ꓿ ꓣꓳ ꓚꓲ ꓛꓬ ꓪꓴ-ꓢ ꓠꓲꓹ ꓒꓴˍ ꓟ ꓟꓲ ꓬꓰ ꓟꓽ ꓐ ꓡ꓿ ꓠꓴ ꓮꓽ ꓘꓶꓸ ꓪꓴ-ꓢ ꓐꓯ ꓘꓶ ꓟ ꓢꓳ ꓢꓲ ꓖꓶ ꓛꓳ ꓟꓽ ꓐ ꓡ꓿ ꓠꓴ ꓠꓯꓸꓼ ꓗꓪ ꓪꓴ-ꓢ ꓡꓰ ꓔꓳꓹ ꓠꓷꓼ ꓔ ꓟ ꓢꓲꓽ ꓫꓬ ꓟ ꓦ ꓔꓯ ꓠꓴ ꓔꓬ ꓖꓴ ꓠꓬꓲ ꓖꓴ ꓖꓶˍ ꓟ ꓑꓶꓸ ꓓꓴ ꓬꓲ ꓗꓪ ꓐꓰ ꓛꓳ ꓔꓬ ꓟ ꓑꓶꓸ ꓓꓴ ꓝꓲ ꓓꓴ ꓒꓳ-ꓡꓳ ꓐꓯˍ ꓟ ꓐꓰ ꓕꓲ ꓡꓰ ꓮ ꓟꓶ ꓢꓯꓸ ꓔꓬ ꓟ ꓥꓪ ꓟꓽ ꓥ꓾ ꓥꓪ ꓠꓯꓸꓼ ꓗꓪ ꓬꓰ-ꓢꓴ ꓢꓯꓸ ꓔꓬ ꓡꓳ꓿ ꓙꓲ-ꓢꓴ ꓢꓯꓸ ꓔꓬ ꓡꓳ꓿ ꓬꓲ ꓬꓰˍ ꓟ ꓥꓳ ꓐꓯˍ ꓟ ꓐꓰ ꓕꓲ ꓡꓰ ꓣꓳ ꓥ ꓟꓲ ꓪꓴ-ꓢ ꓔꓯ ꓡꓯꓼ ꓙꓱ ꓢꓲ ꓒꓽ ꓬꓰ-ꓢꓴ ꓐꓯˍ ꓟ ꓐꓰ ꓕꓲ ꓡꓰ ꓥꓪ ꓡ ꓡꓰ ꓟꓯꓻ ꓡꓰ ꓐꓯˍ ꓟ ꓐꓰ ꓕꓲ ꓡꓰ ꓬꓲ ꓡ ꓡꓰ ꓣꓳ ꓟꓯꓻ ꓔ꓿ ꓪꓴ-ꓢ ꓠꓲꓹ ꓫꓵˍ ꓟ ꓪꓴ-ꓢ ꓠꓲꓹ ꓒꓴˍ ꓟ ꓬꓲ ꓠꓲꓹ ꓡꓶꓽ ꓠꓯꓸꓼ ꓗꓪ ꓣꓳ ꓔꓬ ꓕꓯ ꓔꓬ ꓟ ꓖꓳ ꓕꓯ ꓖꓳ ꓟ ꓡꓰ ꓟꓽ ꓥ ꓠꓬꓲ ꓪꓴ-ꓢ ꓠꓯꓸꓼ ꓗꓪ ꓣꓳ ꓙꓵꓻ ꓫꓬꓹ ꓟꓽ ꓐ ꓡ꓾ ꓛꓵꓻ ꓟꓽ ꓐ ꓡ꓿ ꓬꓰ-ꓢꓴ ꓙꓲ-ꓢꓴ ꓡꓰ ꓣꓳ ꓔꓯ ꓥꓶˍ ꓟ ꓠꓲꓽ ꓢ-ꓓꓯ ꓡꓯꓼ ꓒꓯꓹ ꓗꓪ ꓐꓰ ꓫꓴꓹ ꓣꓴ ꓓꓳ ꓡ ꓟ ꓔꓯ ꓣꓳ ꓟꓽ ꓙꓲ ꓘꓴ ꓣꓴˍ ꓕꓯ ꓠꓽ ꓮ ꓡꓲ ꓥ ꓟꓲ ꓢꓯꓼ ꓟꓬ ꓗꓪ ꓓꓴꓽ ꓡꓰ ꓟꓽ ꓓ꓿ ꓪꓴ-ꓢ ꓔꓬ ꓗꓪ ꓛꓲ ꓟꓽ ꓓ꓿ ꓣꓳ ꓕꓳ ꓡꓰ ꓡꓳꓸ ꓡꓳꓸ ꓟꓽ ꓡꓳ꓿ ꓟꓲ-ꓩꓲ-ꓐꓳ-ꓫꓲ ꓕꓱ ꓟ ꓖꓶ ꓬꓰ ꓫꓵꓽ ꓖꓶ ꓟꓽ ꓥ꓿ ꓖꓳ ꓡꓱ ꓖꓶ ꓬꓲ ꓐꓹ ꓐ ꓬꓳ-ꓠ-ꓔ ꓡꓰ ꓘꓶꓽ ꓫꓵꓽ ꓬꓲꓼ ꓔ ꓟ ꓑꓶꓸ ꓓꓴ ꓬꓲ ꓠꓽ ꓪ ꓔꓲ ꓐꓰ ꓔꓬ ꓪ ꓫꓵꓽ ꓥ꓿ ꓠꓬꓲꓸ ꓠꓬꓲ ꓣꓳ ꓮꓸ ꓫꓵꓹ ꓟꓽ ꓬꓰ ꓦ ꓬꓰ-ꓢꓴ ꓡꓰ ꓣꓳ ꓔꓯ ꓘꓶꓽ ꓫꓵꓽ ꓬꓰ ꓖꓶ ꓔ ꓟ ꓑꓶꓸ ꓓꓴ ꓣꓳ ꓠꓽ ꓠꓲ ꓢꓯꓼ ꓟꓬ ꓟꓶ ꓢꓴ ꓐꓹ ꓐ ꓦꓲ ꓗꓪ ꓔꓬ ꓟꓶ ꓢꓴ ꓟꓴꓽ ꓗꓪ ꓦꓲ ꓗꓪ ꓖꓲ ꓠꓹ ꓟ ꓪꓰ ꓤ ꓪ ꓢꓴ ꓕꓱ ꓡꓱ ꓒꓬꓱꓼ ꓡꓳ ꓫꓵꓽ ꓥꓳ꓿ ꓪꓴꓸ ꓡꓰ ꓠꓬꓲ ꓓ-ꓪꓵ ꓠꓽ ꓠꓲ ꓘꓶꓽ ꓫꓵꓽ ꓔꓯ ꓛꓪ ꓡꓳ꓿ ꓬꓳ-ꓠ-ꓔ ꓡꓰ ꓬꓲꓼ ꓔ ꓟ ꓠꓬꓲꓸ ꓟꓲ ꓡꓰ ꓢꓲ ꓒꓽ ꓬꓰ-ꓢꓴ ꓖꓶ ꓬꓲ ꓘꓶꓽ ꓫꓵꓽ ꓡꓰ ꓣꓳ ꓔꓯ ꓬꓲ ꓫꓵꓽ ꓡꓰ ꓣꓳ ꓔꓯ ꓘꓶꓽ ꓫꓵꓽ ꓬꓲꓼ ꓔ ꓡꓳ꓿ ꓠꓴ ꓛꓪ ꓟꓽ ꓛꓪ ꓪꓴꓸ ꓡꓰ ꓠꓴ ꓥ꓿ ꓬꓰ-ꓢꓴ ꓠꓽ ꓠꓲ ꓘꓶꓽ ꓫꓵꓽ ꓖꓳ ꓟ ꓔꓯ ꓡꓳꓸ ꓔ ꓥ꓿ ꓥꓪ ꓔꓯ ꓓꓴꓽ ꓙꓽ ꓛꓲ ꓡ ꓠꓹ ꓟ ꓠꓴ ꓪꓽ ꓥꓪ ꓫꓵꓽ ꓡꓰ ꓬꓲꓼ ꓔ ꓟ ꓫꓵꓽ ꓓꓳ ꓥꓪ ꓧꓪꓽ ꓕꓱ ꓟ ꓑ ꓑ ꓕꓱ ꓟ ꓠꓯ ꓥꓪ ꓧꓪꓽ ꓥꓳ꓿ ꓬꓲ ꓔꓯ ꓓꓴꓽ ꓙꓽ ꓛꓲ ꓠꓹ ꓟ ꓕꓱ ꓡꓱ ꓐꓰ ꓫꓵꓽ ꓪꓴꓸ ꓔꓯ ꓥꓪ ꓠꓽ ꓠꓲ ꓥꓪ ꓐꓳ ꓶ ꓔꓯ ꓥꓪ ꓢꓷꓸ ꓠꓲꓹ ꓔꓯ ꓥꓪ ꓟꓲꓽ ꓔꓯ ꓓꓰꓽ ꓢꓲ ꓓꓴꓽ ꓙꓽ ꓠꓬꓹ ꓐꓯ꓿ ꓠꓴ ꓢꓯꓸ ꓔꓬ ꓟ ꓜꓶꓻ ꓠꓯꓸꓼ ꓗꓪ ꓬꓰ-ꓢꓴ ꓡꓰ ꓪ ꓔꓲ ꓓ-ꓪꓵ ꓕꓱ ꓟ ꓬꓲ ꓡꓰ ꓠꓴ ꓠꓽ ꓔ ꓐꓰ ꓬꓲ ꓔ ꓟ ꓘꓶꓽ ꓫꓵꓽ ꓕꓱ ꓟ ꓔꓯ ꓓꓴꓽ ꓙꓽ ꓔꓬ ꓟ ꓐꓰ ꓕꓲ ꓡꓰ ꓠꓴ ꓐꓰ ꓥꓪ ꓥ ꓟꓲ ꓬꓰ-ꓢꓴ ꓡꓰ ꓬꓲ ꓔ ꓟ ꓘꓶꓽ ꓫꓵꓽ ꓕꓱ ꓟ ꓔꓯ ꓠꓴ ꓓꓴꓽ ꓙꓽ ꓔꓬ ꓐꓷˍ ꓕꓯ ꓠꓽ ꓟꓲ-ꓩꓲ-ꓐꓳ-ꓫꓲ ꓚꓱꓹ ꓟꓶˍ ꓟ ꓐꓰ ꓕꓲ ꓡꓰ ꓠꓴ ꓮ ꓡꓲ ꓫꓵꓽ ꓗꓪ ꓔꓬ ꓡꓰ ꓔꓬ ꓠꓴ ꓛꓳ ꓑꓸ ꓣꓱꓽ ꓔꓬ ꓖꓶ ꓟꓽ ꓛꓵ꓾ ꓠꓴ ꓬꓲ ꓧꓪꓸ ꓒ ꓣꓱꓽ ꓔꓬ ꓖꓶ ꓟꓽ ꓛꓵ꓾ ꓠꓴ ꓙꓵꓽ ꓪ ꓣꓱꓽ ꓔꓬ ꓖꓶ ꓟꓽ ꓛꓵ꓾ ꓠꓴ ꓟꓯꓼ ꓤ ꓣꓱꓽ ꓔꓬ ꓖꓶ ꓟꓽ ꓛꓵ꓾ ꓠꓴ ꓡꓳ ꓘꓳꓽ ꓔꓬ ꓟꓲ ꓟꓽ ꓛꓵ꓾ ꓪꓽ ꓜꓱꓽ ꓔꓬ ꓟꓲ ꓟꓽ ꓛꓵ꓾ ꓮ ꓡꓲ ꓘꓪ ꓔꓬ ꓟꓲ ꓟꓽ ꓛꓵ꓾ ꓬꓰ-ꓢꓴ ꓔꓯ ꓠꓴ ꓙꓲ ꓘꓳ ꓣꓴ ꓔ ꓢꓲ ꓬꓲ ꓡꓰ ꓬꓲ ꓔ ꓟ ꓘꓶꓽ ꓫꓵꓽ ꓔꓯ ꓠꓴ ꓒꓴꓽ ꓛꓳ ꓔꓬ ꓐꓷˍ ꓕꓯ ꓠꓽ ꓬꓲˍ ꓐꓰ ꓕꓲ ꓪꓺꓼ ꓔꓬ ꓪ ꓓꓴ ꓥꓳ꓿ ꓡ ꓞꓳ ꓜꓶꓻ ꓠꓽ ꓠꓲ ꓟꓽ ꓠꓯꓸ ꓠꓳ ꓔ ꓥꓳ ꓡꓰ ꓢꓯꓸ ꓔꓯ ꓦ ꓡꓰ ꓥꓳ꓿ ꓟꓴꓽ ꓗꓪ ꓕꓳ ꓗꓪ ꓕꓲ ꓐꓱ ꓫꓵꓽ ꓢꓯꓼ ꓕꓲ ꓦ ꓡꓰ ꓥꓳ꓿ ꓟꓸ ꓟꓲ ꓚ ꓒ ꓕꓳ ꓗꓪ ꓖꓶ ꓪꓴꓸ ꓡꓰ ꓥꓳ꓿ ꓫꓵꓻ ꓟ ꓔꓯ ꓧꓪꓸ ꓡꓰ ꓐ ꓡ ꓢꓴ ꓟꓽ ꓙꓳ꓿ ꓬꓲ ꓙꓵꓹ ꓦꓬꓼ ꓠꓬꓲ ꓕꓱ ꓟ ꓠꓴ ꓡꓰ ꓟꓽ ꓢꓷꓸ ꓥꓪ ꓥꓪ ꓡꓰ ꓟꓽ ꓢꓷꓸ꓿ ꓢꓲ ꓒꓽ ꓬꓰ-ꓢꓴ ꓡꓰ ꓥꓪ ꓡꓰ ꓟꓽ ꓢꓷꓸ ꓐꓯ ꓐꓹ ꓐ ꓡꓰ ꓢꓷꓸ ꓡꓳ꓿ ꓠꓴ ꓔꓯ ꓐꓰ ꓥꓪ ꓔꓯ ꓚꓰꓼ ꓢꓴ ꓪꓴ-ꓢ ꓡꓰ ꓢꓷꓸ ꓥ꓿ ꓢꓯꓸ ꓔꓬ ꓟ ꓕꓱ ꓕꓲ ꓑꓹ ꓤ ꓗꓪ ꓬꓰ-ꓢꓴ ꓔꓯ ꓠꓴ ꓙꓵꓻ ꓘꓳ ꓣꓴ ꓔ ꓐꓷˍ ꓕꓯ ꓠꓽ ꓟꓽ ꓟꓲ ꓡꓲ ꓐꓷˍ ꓕꓯ ꓠꓽ ꓮ ꓡꓲ ꓥ ꓟꓲ ꓠꓴ ꓠꓽ ꓪꓰ ꓤ ꓪ ꓔ ꓟ ꓐꓰ ꓕꓲ ꓡꓰ ꓠꓴ ꓟꓲ ꓠꓯ ꓕꓯ ꓟ ꓗꓪ ꓐꓰ ꓗꓳꓸ ꓬꓰˍ ꓟꓲ ꓐꓹ ꓐ ꓡꓰ ꓙꓽ ꓖꓶ ꓔ ꓟ ꓗꓪ ꓛꓲ ꓓꓴ ꓥꓳ ꓐꓯ ꓠꓴ ꓟ ꓣꓳ ꓕꓱ ꓡꓱ ꓡꓳꓸ ꓟꓽ ꓡꓳ꓿ ꓪꓴꓸ ꓟ ꓑꓶꓸ ꓓꓴ ꓠꓲ ꓬꓲ-ꓢꓷ-ꓡꓰ ꓐꓴ ꓚꓳꓹ ꓔꓬ ꓟ ꓠꓬꓲꓸ ꓞꓹ ꓟ ꓖꓳ-ꓡꓲ-ꓬ ꓒ ꓫꓵꓻ-ꓡꓲ-ꓬ ꓒ ꓕꓱ ꓟ ꓡꓰ ꓠꓬꓲꓸ ꓞꓹ ꓟ ꓕꓱ ꓟ ꓗꓪ ꓐꓰ ꓡꓲꓹ ꓙꓰˍ ꓟ ꓠꓬ ꓓ-ꓪꓵ ꓡꓰ ꓓꓶꓽ ꓧꓪꓸ ꓡꓰ ꓟ ꓑꓶꓸ ꓓꓴ ꓡꓲꓹ ꓙꓰˍ ꓟ ꓥꓳ꓿ ꓣꓳ ꓕꓱ ꓡꓳꓸ ꓟꓳˍ ꓠꓬꓲꓸ ꓠꓬꓲ ꓣꓳ ꓮꓸ ꓓꓯꓹ ꓪꓽ ꓗꓪ ꓐꓰ ꓝꓸ ꓩꓴ ꓡ ꓟ ꓠꓲꓽ ꓢ ꓓꓯ ꓡꓯꓼ ꓒꓯꓹ ꓗꓪ ꓮꓸ ꓓꓯꓽ ꓡꓰ ꓐꓰ ꓠꓴ ꓟꓽ ꓜꓽ ꓐꓯˍ ꓟꓲ ꓪꓴ-ꓢ ꓔꓯ ꓠꓴ ꓟꓽ ꓗꓶꓸ ꓐꓯˍ ꓟꓲ ꓠꓴ ꓠꓽ ꓠꓲ ꓝꓴꓲ ꓙꓳ ꓢꓴ ꓛꓬꓽ ꓟꓴꓽ ꓗꓪ ꓖꓰ ꓒꓴꓽ ꓢꓴ ꓕꓱ ꓡꓱ ꓥꓳ꓿ ꓖꓳ ꓟ ꓔꓯ ꓬꓰ-ꓢꓴ ꓡꓰ ꓦꓲ-ꓐꓬꓱ ꓕꓳ ꓗꓪ ꓡꓰ ꓐꓯˍ ꓟ ꓥ ꓞꓲ ꓕꓱ ꓗꓪ ꓣꓳ ꓡꓳꓸ ꓠꓬꓲ ꓕꓯ ꓬꓰ-ꓢꓴ ꓙꓲ-ꓢꓴ ꓕꓱ ꓟ ꓠꓽ ꓠꓲ ꓟꓲ ꓠꓯ ꓗꓪ ꓡ ꓕꓯ ꓣꓳ ꓐꓱ ꓶ ꓟꓲꓽ ꓬꓰ ꓠꓹ ꓟ ꓧꓪ ꓗꓴ ꓓꓵꓽ ꓕꓲ ꓟ ꓪꓴ-ꓢ ꓡꓰ ꓙꓽ ꓖꓶ ꓥ꓿ ꓖꓳ ꓟ ꓘꓴꓽ ꓠꓯꓸꓼ ꓗꓪ ꓡ ꓫꓵ꓿ ꓪꓴꓸ ꓡꓰ ꓠꓲ ꓠꓴ ꓐꓰ ꓥꓪ ꓡꓲꓹ ꓙꓰ ꓟꓶ ꓠꓹ ꓟ ꓠꓽ ꓠꓲ ꓬꓰ-ꓢꓴ ꓙꓲ-ꓢꓴ ꓡꓰ ꓐꓹ ꓐ ꓡꓰ ꓙ ꓟꓳ ꓔ ꓟ ꓐꓰ ꓕꓲ ꓡꓲ ꓬꓲ ꓝꓲꓸ ꓦꓬꓼ ꓠꓬꓲ ꓔꓯ ꓛꓳꓽ ꓢꓲ ꓡ ꓢꓲ ꓬꓲ ꓝꓲꓸ ꓦꓬꓼ ꓠꓬꓲ ꓛꓵꓸ ꓕꓯ ꓠꓴ ꓐꓰ ꓥꓪ ꓔꓯ ꓫꓵꓻ ꓚꓱꓹ ꓗꓪ ꓐꓰ ꓢꓯꓸ ꓚꓱꓹ ꓛꓬꓽ ꓟꓴꓽ ꓗꓪ ꓐꓰ ꓡꓲꓹ ꓙꓰ ꓚꓱꓹ ꓢ-ꓓꓯ ꓡꓯꓼ ꓒꓯꓹ ꓗꓪ ꓐꓰ ꓡꓲꓹ ꓙꓰ ꓚꓱꓹ ꓣꓳ ꓔꓯ ꓔꓱꓹ ꓫꓬꓹ ꓖꓶ ꓡꓳ꓿ ꓬꓲ-ꓢ-ꓬ ꓕꓳ 53 ꓕꓱ ꓗꓪ ꓣꓳ ꓡꓳꓸ ꓠꓬꓲ ꓕꓯ ꓬꓰ-ꓢꓴ ꓔꓯ ꓓꓶꓽ ꓐꓴ ꓙꓱꓽ ꓡꓰˍ ꓟ ꓠꓬ ꓥꓪ ꓐꓱ ꓶ ꓥꓳ꓿ ꓬꓰ-ꓢꓴ ꓔꓯ ꓠꓻ ꓓꓴ ꓠꓻ ꓡꓰˍ ꓟ ꓬꓲ ꓜꓲꓽ ꓩꓴˍ ꓟ ꓠꓬ ꓥꓪ ꓬꓲ ꓛꓲ ꓬꓲ ꓜꓲꓽ ꓩꓴ ꓕꓱ ꓡꓱ ꓐꓯꓳ꓿ ꓥꓳ ꓡꓯ꓿ ꓪꓴꓸ ꓡꓰ ꓠꓬꓲ ꓣꓳ ꓜꓲꓽ ꓟꓽ ꓛꓵꓳ꓿ ꓬꓰ-ꓢꓴ ꓠꓴ ꓔꓯ ꓫꓸ ꓟꓴ ꓠꓴ ꓡꓰ ꓥꓪ ꓐꓱ ꓶ ꓟꓲꓽ ꓓꓽ ꓟ ꓬꓰ ꓖꓶ ꓡꓳ꓿ ꓠꓴ ꓕꓱ ꓡꓱ ꓙꓲˍ ꓕꓯ ꓟ-ꓕꓲ ꓕꓳ 28 ꓕꓱ ꓗꓪ ꓣꓳ ꓡꓳꓸ ꓠꓬꓲ ꓕꓯ ꓶꓼ ꓓꓵꓽ ꓫꓱꓹ ꓓꓳ ꓕꓱ ꓟ ꓠꓬ ꓟꓲ ꓠꓯ ꓑꓶꓸ ꓗꓪ ꓛꓲ ꓚ ꓙꓲ-ꓢꓴ ꓔꓯ ꓠꓽ ꓠꓲ ꓐꓹ ꓐ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓖꓶ ꓕꓲ ꓐꓯꓳ ꓟꓽ ꓥ꓿ ꓪꓴꓸ ꓡꓰ ꓠꓬꓲ ꓖꓳ ꓓꓱ ꓔꓲꓹ ꓟꓶ ꓢꓴ ꓖꓳ ꓟ ꓔꓯ ꓠꓽ ꓠꓲ ꓕꓳ ꓪꓽ ꓙꓵꓽ ꓟꓸ ꓖꓶ ꓛꓳ ꓠꓹ ꓟ ꓕꓲ ꓐꓯꓳ ꓫꓵ꓿ ꓪꓴꓸ ꓔ ꓖꓳ ꓗꓪ ꓬꓲ ꓡꓯꓼ ꓧꓹ ꓕꓲ ꓟ ꓕꓱ ꓤ ꓠꓬꓲ ꓔ ꓐꓳ꓿ ꓮ ꓟꓶ ꓙꓲ ꓓꓰ ꓖ ꓡꓳ ꓥꓳ꓿ ꓓꓳꓹ ꓟꓴ ꓕꓳ ꓗꓪ ꓖꓳ ꓡꓱ ꓕꓲ ꓚꓱꓹ ꓙꓳ ꓙꓲ ꓓꓰ ꓖ ꓡꓳ ꓥꓳ꓿ ꓢꓯꓼ ꓟꓬ ꓕꓲ ꓞꓲꓼ ꓕꓲ ꓑ ꓢꓯꓼ ꓟꓬ ꓟꓶ ꓠꓴ ꓟ ꓠꓽ ꓠꓲ ꓬꓲꓼ ꓤ ꓠꓬꓲ ꓤ ꓐꓴ ꓡꓰ ꓠꓴ ꓐ ꓡ ꓟ ꓗꓪ ꓚꓳ ꓟꓽ ꓥ꓿ ꓠꓴ ꓮꓽ ꓘꓶꓸ ꓙꓵꓻ ꓐ ꓡ ꓟ ꓗꓪ ꓚꓳ ꓐꓰ ꓟꓽ ꓥ꓿ ꓟꓽ ꓥ꓿ ꓠꓴ ꓮꓽ ꓘꓶꓸ ꓢꓯꓼ ꓕꓴ ꓢꓲ ꓐ ꓡ ꓟ ꓗꓪ ꓐꓰ ꓟꓽ ꓥ꓿ ꓬꓰ-ꓢꓴ ꓡꓰ ꓠꓴ ꓐꓱ ꓶ ꓬꓰ ꓗꓷ ꓟ ꓕꓱ ꓟ ꓔꓯ ꓠꓴ ꓙꓲ ꓘꓴ ꓣꓴˍ ꓟ ꓮꓽ ꓢꓳ ꓐ-ꓕꓲ-ꓟꓲ-ꓪꓴ ꓙꓲˍ ꓟ ꓐꓰ ꓕꓲ ꓡꓰ ꓤ ꓟꓶ ꓤ ꓙꓲˍ ꓟ ꓐꓰ ꓕꓲ ꓡꓰ ꓠꓴ ꓙꓵꓻ ꓠꓲꓹ ꓕꓱ ꓟ ꓟꓽ ꓓꓴꓽ ꓙꓽ ꓟꓬꓽ ꓙꓲˍ ꓟ ꓕꓱ ꓟ ꓗꓪ ꓐꓰ ꓠꓴ ꓠꓽ ꓠꓲ ꓢꓯꓼ ꓟꓬ ꓟꓶ ꓫꓵꓽ ꓥ꓿ ꓳ ꓡꓱ ꓖꓶ ꓢꓯꓼ ꓟꓬ ꓟꓶ ꓢꓴ ꓕꓱ ꓕꓲ ꓣꓳ ꓟ ꓠꓽ ꓠꓲ ꓖꓳ ꓡꓯꓼ ꓓꓻ ꓐꓯ ꓕꓽ ꓟꓶ ꓥ꓿ ꓐꓹ ꓐ ꓐꓰ ꓢꓲꓽ ꓫꓬ ꓟ ꓦ ꓟꓲ ꓗꓪ ꓖꓳ ꓓꓱ ꓔꓲ ꓮꓸ ꓫꓵ ꓑꓶꓸ ꓓꓴ ꓬꓲ ꓙꓲˍ ꓟ ꓕꓱ ꓟ ꓬꓲ ꓢꓸ ꓢꓯ ꓞꓳ ꓤ ꓟꓲꓽ ꓙꓬ ꓪꓴ-ꓢ ꓟꓲꓽ ꓙꓬ ꓗꓪ ꓢꓷꓸ ꓙ ꓟꓳ ꓙˍ ꓟ ꓬꓰ-ꓢꓴ ꓠꓬ ꓫꓵꓻ ꓢꓲ ꓟꓲ ꓠꓯ ꓗꓪ ꓢ ꓠꓬꓲ ꓔꓴ ꓗꓷꓳ꓿ ꓢ ꓠꓬꓲ ꓗꓪ ꓢꓯꓸ ꓡꓳ ꓔꓯ ꓐꓱ ꓖꓳ ꓟ ꓥꓳ ꓫꓵ꓿ ꓳ ꓡꓱ ꓠꓬꓲ ꓥꓪ ꓠꓽ ꓬꓰ-ꓢꓴ ꓔꓯ ꓙꓵꓻ ꓘꓴ ꓣꓴ ꓔꓳ꓿ ꓮꓳ-ꓡꓯ ꓗꓪ ꓐꓰ ꓬꓰ-ꓢꓴ ꓔꓯ ꓥꓪ ꓙꓵꓻ ꓔꓳ ꓥꓪ ꓬꓰ ꓔꓲ ꓢꓲ ꓔꓲ ꓑ ꓢꓯꓼ ꓟꓬ ꓟꓳ ꓖꓳ ꓓꓱ ꓔꓲ ꓟ ꓛꓵ ꓠꓴ ꓕꓱ ꓡꓱ ꓐꓯ ꓔꓬ ꓡ ꓟꓽ ꓐꓲ ꓜꓲ ꓟꓽ ꓥ꓿ ꓬꓰ-ꓢꓴ ꓕꓳ ꓪ ꓠꓬ ꓔꓲ ꓕꓱ ꓡꓱ ꓐꓯˍ ꓡꓳ꓿ ꓳ ꓡꓱ ꓠꓬꓲ ꓕꓲ ꓐꓱ ꓠꓽ ꓠꓲ ꓥꓪ ꓖꓳ ꓓꓱ ꓔꓲ ꓪꓴꓸ ꓫꓬ ꓠꓲ ꓢꓯꓼ ꓟꓬ ꓟꓶ ꓬꓳ꓿ ꓖꓳ ꓓꓱ ꓔꓬ ꓟ ꓗꓪ ꓙꓳ ꓢꓯꓼ ꓟꓬ ꓟꓶ ꓬꓳ꓿ ꓳ ꓟ ꓖꓶ ꓙꓲ ꓟꓽ ꓜꓳꓽ ꓬꓲ ꓢꓲ ꓙꓲˍ ꓟ ꓟꓶ ꓕꓯ ꓡ ꓥ꓿ ꓳ ꓡꓱ ꓠꓬꓲ ꓙꓲ-ꓢꓴ ꓠꓽ ꓠꓲ ꓙꓲˍ ꓟ ꓐꓰ ꓕꓲ ꓡꓰ ꓙꓲ-ꓢꓴ ꓕꓲ ꓕꓲ ꓣꓳ ꓠꓽ ꓠꓲ ꓞꓳ ꓢꓯꓸ ꓒꓬꓱꓼ ꓡ ꓒꓬꓱꓼ ꓡ ꓟ ꓑꓶꓸ ꓓꓴ ꓢꓯꓸ ꓔ ꓟ ꓑꓶꓸ ꓓꓴ ꓬꓲ ꓠꓽ ꓠꓲ ꓬꓲ ꓤ ꓤ ꓠ ꓔ ꓖꓰ ꓠ ꓔ ꓟ ꓐꓰ ꓕꓲ ꓡꓰ ꓬꓲ ꓠꓽ ꓠꓲ ꓡꓯꓼ ꓕꓲ ꓟꓲꓽ ꓬꓰˍ ꓡꓳ꓿ ꓖꓳ ꓓꓱ ꓔꓬ ꓟ ꓫꓬꓹ ꓦꓵ ꓟ ꓬꓰꓳ꓿ ꓳ ꓡꓱ ꓠꓬꓲ ꓖꓳ ꓓꓱ ꓔꓲ ꓢꓴ ꓫꓬꓹ ꓦꓵ ꓢꓴ ꓬꓰ-ꓢꓴ ꓬꓲ ꓙꓲ-ꓢꓴ ꓕꓲ ꓣꓳ ꓖꓶ ꓬꓲ ꓕꓳ ꓪ ꓔꓯ ꓛꓳ ꓟꓽ ꓛꓬ ꓐꓯ ꓕꓽ ꓝꓸ ꓢꓲ ꓮ ꓡꓲ ꓐꓯ ꓪ ꓗꓪ ꓟ-ꓕꓲ-ꓕꓳ 28 ꓕꓱ ꓗꓪ ꓣꓳ ꓡꓳꓸ ꓠꓬ ꓕꓯ ꓕꓳ ꓪ ꓮꓽ ꓙꓵ ꓛꓳ ꓠꓹ ꓟ ꓟꓸ ꓖꓶ ꓕꓲ ꓐꓯ ꓳ ꓧꓪ ꓠꓲ ꓢꓲ ꓟꓲ ꓟꓲ ꓣꓳ ꓢꓲ ꓒ ꓦꓬꓼ ꓠꓬꓲ ꓗꓪ ꓖꓶ ꓪꓽ ꓘꓴ ꓔꓬ ꓥꓳ꓿ ꓥ ꓠꓬ ꓞꓲ ꓐꓱ ꓕꓲ ꓐꓱ ꓖꓶ ꓓꓶ ꓔꓬ ꓥꓳ꓿ ꓪꓴ-ꓢ ꓐꓯ ꓘꓴ ꓗꓪ ꓓꓶ ꓐꓯ ꓥꓳ ꓢꓯ ꓟꓽ ꓓꓶ ꓕꓽ ꓞꓳ ꓘꓴꓽ ꓐꓯ ꓥꓳ ꓢꓯ꓿ ꓳ ꓕꓯ ꓳ ꓫꓱꓸ ꓤ ꓟ ꓟꓲꓽ ꓙꓳ ꓔꓯ ꓖꓶ ꓫꓱꓸ ꓤ ꓔꓬ ꓥꓳ꓿ ꓕꓱ ꓡꓱ ꓬꓰ ꓔꓬ ꓟ ꓠꓽ ꓠꓴ ꓢꓯꓼ ꓟꓬ ꓟꓶ ꓠ ꓬꓰ ꓠꓬꓲ ꓫꓵꓽ ꓟꓽ ꓥ ꓟ ꓬꓲ ꓠꓹ ꓟ ꓬꓲ ꓤ ꓤ ꓐꓴ꓿ ꓠꓴ ꓠꓽ ꓠꓲ ꓢꓯꓼ ꓟꓬ ꓟꓶ ꓦ ꓢꓴ ꓕꓲ ꓣꓳ ꓪꓴ-ꓢ ꓤ ꓠꓱ ꓕꓲ ꓣꓳ ꓞꓳ ꓢꓯꓸ ꓕꓲ ꓣꓳ ꓒꓬꓱꓼ ꓡ ꓟ ꓑꓶꓸ ꓓꓴ ꓢꓲ ꓒ ꓬꓰ-ꓢꓴ ꓬꓲ ꓕꓳ ꓪ ꓔꓯ ꓒꓴꓽ ꓚꓳ ꓔꓬ ꓟ ꓥꓳ ꓐꓯ ꓠꓴ ꓣꓳ ꓕꓱ ꓡꓳꓸ ꓟꓳ꓿ ꓳ ꓟ ꓑꓶꓸ ꓠꓴ ꓣꓳ ꓕꓱ ꓟ ꓟꓽ ꓬꓰ ꓟꓽ ꓓ꓿ ꓠꓴ ꓠꓯꓸꓼ ꓗꓪ ꓕꓽ ꓠꓬꓲ ꓞꓽ ꓞꓲ ꓢꓲ ꓒ ꓡ ꓡꓲ ꓠꓽ ꓠꓲ ꓮꓽ ꓘꓶꓸ ꓡꓳꓽ ꓡꓳ꓿ ꓖꓳ ꓟ ꓔꓯ ꓠꓴ ꓕꓲ ꓚ ꓗꓸ ꓠꓯꓸ ꓕꓲ ꓚ ꓠꓴ ꓜꓽ ꓜꓲꓼ ꓡꓰ ꓐꓹ ꓕꓯ ꓠꓽ ꓪꓴ-ꓢ ꓠꓲꓹ ꓡꓶꓽ ꓛꓳ ꓠꓹ ꓟ ꓠꓴ ꓠꓯꓸꓼ ꓗꓪ ꓟꓽ ꓡꓲꓽ ꓟꓽ ꓪꓴꓽ ꓧꓶ ꓟꓽ ꓬꓰ ꓫꓸ ꓟꓽ ꓥ꓿ ꓪꓴꓸ ꓡꓰ ꓠꓬꓲ ꓕꓱ ꓡꓱ ꓫꓵꓽ ꓣꓳ ꓠꓯꓸꓼ ꓗꓪ ꓟꓽ ꓙꓳ ꓟꓽ ꓓ ꓐꓯ ꓠꓴ ꓟ ꓣꓳ ꓔꓯ ꓪꓴ-ꓢ ꓐꓯ ꓘꓶ ꓗꓪ ꓙꓳ ꓕꓱ ꓡꓱ ꓢꓷꓸ ꓝꓲˍ ꓡꓳ꓿ ꓪꓴꓸ ꓡꓰ ꓠꓬꓲ ꓣꓳ ꓟꓲ ꓠꓬꓲ ꓚꓱꓹ ꓟꓶˍ ꓟ ꓕꓱ ꓟ ꓠꓬ ꓬꓰ-ꓢꓴ ꓗꓪ ꓐꓰ ꓥꓳ꓿ ꓬꓲ-ꓢꓷ-ꓡꓰ ꓡ ꓞꓳ ꓐꓴ ꓚꓱꓹ ꓟꓶˍ ꓟ ꓠꓬ ꓓ-ꓪꓵ ꓗꓪ ꓐꓰ ꓥꓳ ꓐꓯ ꓠꓴ ꓟ ꓣꓳ ꓕꓲ ꓖ ꓕꓲ ꓘꓶꓽ ꓤ ꓢꓳ ꓙ ꓡꓯꓽ ꓘꓳˍ ꓠꓴ ꓟ ꓠꓽ ꓠꓲ ꓔꓱ ꓗꓪ ꓛꓲ ꓥꓳ ꓐꓯ ꓘꓶ ꓑ ꓙꓽ ꓢꓴ ꓮꓽ ꓙꓵ ꓢꓴ ꓕꓯ ꓢꓲ ꓗꓪ ꓪꓴ-ꓢ ꓡꓰ ꓥꓳ ꓓꓽ ꓟ ꓙꓴ ꓖꓶ ꓝꓲ꓿